9 ꓦ ꓟ 30 ꓠꓬꓲ ꓟꓶꓽ ꓘꓶꓽ ꓗꓪ ꓜꓲꓽ ꓛꓲ ꓡ ꓢꓴ ꓮꓽ ꓙꓵ ꓢꓴˍ ꓐꓰ ꓪꓴ-ꓢ ꓐꓯ ꓘꓶ ꓠ ꓠꓹ ꓢꓴ ꓮꓽ ꓙꓵ ꓢꓴ ꓐꓴ ꓔꓯ ꓪꓴ-ꓢ ꓡꓰ ꓢꓲ ꓡꓲ ꓟ ꓶꓼ ꓥꓳ ꓙꓳ ꓖꓶ ꓝꓲ꓿ ꓥ ꓪ ꓠꓲꓹ ꓠꓴ ꓟ ꓫꓬꓹ ꓧꓪ ꓐꓴ ꓣꓳ ꓤꓲ ꓦꓬꓼ ꓠꓬꓲ ꓠꓯꓸꓼ ꓗꓪ ꓠꓽ ꓠꓲ ꓕꓲ ꓧꓪꓹ ꓕꓲ ꓧꓪꓹ ꓓꓵꓽ ꓙꓽ ꓠꓬꓲ ꓕꓯ ꓥꓪ ꓪꓴꓸ ꓠꓬꓲ ꓐꓯ ꓢꓲ ꓠꓲ ꓮꓽ ꓟꓬꓹ ꓧꓪ ꓕꓲ ꓓꓵꓽ ꓙꓽ ꓗꓷ꓿ ꓖꓳ ꓡꓱ ꓥ ꓟꓲ ꓕꓲ ꓗꓪ ꓡꓯꓼ ꓫꓵ ꓣꓳ ꓐꓴ ꓡꓳꓸ ꓠꓬꓹ ꓕꓽ ꓠꓽ ꓠꓲ ꓕꓲ ꓔꓬ ꓟꓽ ꓐꓯ ꓐꓷˍ꓿ ꓑꓳꓸ ꓓꓴ ꓥ ꓪ ꓠꓲꓹ ꓠꓴ ꓟ ꓫꓬꓹ ꓧꓪ ꓐꓴ ꓟꓸ ꓟꓲ ꓟꓽ ꓵ ꓧꓶꓸ ꓔꓯ ꓕꓲ ꓧꓪ ꓐꓯ ꓢ ꓠꓲ ꓕꓲ ꓧꓪ ꓙꓳ ꓕꓽ ꓠꓽ ꓠꓲ ꓮꓽ ꓐ ꓣꓱꓽ ꓢꓴ ꓢꓲ ꓠꓬꓲ ꓤ ꓣꓱꓽ ꓢꓴ ꓟ ꓕꓲ ꓙꓳ ꓫꓬꓹ ꓙꓳ꓿ ꓮ ꓡꓲ ꓔ ꓐꓯ ꓕꓽ ꓠꓲ ꓟꓴꓽ ꓕꓱ ꓡꓯꓼ ꓡ ꓕꓽ ꓠꓽ ꓠꓲ ꓬꓲ ꓒꓽ ꓟ ꓠꓲ ꓤ ꓠꓴ ꓟ ꓔꓯ ꓕꓲ ꓔꓲ ꓕꓲ ꓡꓵꓹ ꓓꓳ ꓥ ꓤ ꓔꓴ ꓓꓳ ꓐꓳ꓿ ꓔꓴ ꓓꓳ ꓐꓳ ꓐꓯ ꓓꓳ ꓟ ꓟꓶ ꓮ ꓛꓬ ꓖꓴ ꓠꓬ ꓠꓴ ꓔꓳ ꓔꓳ ꓕꓯ ꓥ ꓟꓲ ꓬꓲ ꓒ ꓕꓲ ꓡꓰ ꓐꓯ ꓕꓱ ꓠꓬꓲ ꓫꓬ ꓠꓯ꓿ ꓪꓴꓸ ꓔ ꓠꓲ ꓤ ꓠꓴ ꓕꓱ ꓟ ꓠꓽ ꓠꓲ ꓮ ꓠ ꓖꓶ ꓟ ꓗꓪ ꓟꓲ ꓕꓯ ꓢꓲ ꓤꓲ ꓦꓬꓼ ꓠꓬꓲ ꓟ ꓗꓪ ꓬꓲ ꓮ ꓡꓲ ꓬꓰ ꓠ ꓔ ꓐꓯ ꓠꓴ ꓔꓶ ꓙꓱꓽ ꓟ ꓬꓲ ꓔꓯ ꓫꓵꓻ ꓡꓰ ꓟꓽ ꓓꓵꓽ ꓙ ꓦ ꓐꓯ ꓫꓵ꓿ ꓳ ꓟꓽ ꓑꓶꓸ ꓓꓴ ꓠꓲ ꓠꓲꓹ ꓫꓵ ꓫꓵ ꓬꓲ ꓔ ꓠꓲꓹ ꓫꓵ ꓪ ꓡꓰ ꓠꓬꓹ ꓠꓲꓹ ꓫꓵ ꓪ ꓡꓰ ꓮ ꓡꓲ ꓙꓳ ꓮ ꓡꓲ ꓬꓲ ꓪꓴꓸ ꓡꓰ ꓠꓬꓲ ꓫꓬ ꓐꓷ ꓙꓳ꓿ ꓪꓴꓸ ꓕꓽ ꓠꓽ ꓠꓲ ꓬꓲ ꓒꓽ ꓟ ꓠꓲ ꓕꓲ ꓦꓬꓼ ꓡꓰ ꓕꓲ ꓦꓬꓼ ꓬꓲ ꓔꓯ ꓡꓵꓹ ꓓꓳ ꓕꓽ ꓠꓽ ꓠꓲ ꓬꓲ ꓮ ꓡꓲ ꓙꓽ ꓟꓶ꓿ ꓮ ꓐꓽꓳ ꓠꓴ ꓚ ꓠꓬꓲ ꓕꓽ ꓠꓽ ꓠꓲ ꓥ ꓠꓲꓹ ꓜꓲ ꓥ꓿ ꓳ ꓟꓽ ꓑꓶꓸ ꓓꓴ ꓠꓴ ꓥ ꓔꓯ ꓖꓴ ꓠ ꓔ ꓓꓴ ꓥ ꓔꓯ ꓠꓲꓹ ꓞ ꓖꓴ ꓡꓯ꓿ ꓕꓲ ꓕꓲ ꓑ ꓠꓽ ꓠꓲ ꓕꓲ ꓠꓲꓸ ꓟꓲ ꓗꓪ ꓑꓳꓸ ꓟ ꓠꓽ ꓠꓲ ꓥ ꓛꓱꓽ ꓔꓯ ꓖꓶ ꓠꓴ ꓟꓽ ꓟꓳꓻ ꓝꓲ꓿ ꓠꓴ ꓫꓵꓻ ꓔ ꓡꓰ ꓥ ꓟꓽ ꓡ ꓥ ꓫꓵꓻ ꓠꓴ ꓡ ꓟꓽ ꓛ꓿ ꓥ ꓠꓴ ꓐꓯ ꓘꓶꓽ ꓟ ꓔꓯ ꓮꓽ ꓘꓶꓸ ꓠꓲꓹ ꓜꓲ ꓥ ꓕꓱ ꓡꓱ ꓐꓯ ꓚꓰꓼ ꓙꓳ꓿ ꓮ ꓕꓽ ꓠꓽ ꓠꓲ ꓖꓬ ꓥꓳ ꓪꓰ ꓟꓲ ꓗꓪ ꓚꓲ ꓠꓽ ꓠꓲ ꓠꓴ ꓡꓰ ꓖꓶ ꓡ ꓟ ꓒꓵꓽ ꓶ ꓟ ꓮ ꓡꓯꓼ ꓐꓹ ꓟꓶ ꓥ ꓔꓯ ꓐꓹ ꓡꓯ ꓕꓲ ꓐꓯ ꓚꓰꓼ ꓐꓷ ꓙꓳ ꓤ ꓠꓴ ꓠꓽ ꓠꓲ꓿ ꓠꓲꓹ ꓠꓵ ꓟ ꓫꓬꓹ ꓧꓪ ꓐꓴ ꓥꓳ꓿ ꓣꓳ ꓠꓲ ꓮꓽ ꓐ ꓟ ꓔꓯ ꓐꓯ ꓠ ꓔꓳ ꓫꓵꓽ ꓕꓲ ꓫꓵꓽ ꓡꓰ ꓟꓽ ꓙꓳ꓿ ꓠꓴ ꓠꓲ ꓧꓪ ꓗꓷ ꓦꓴ ꓕꓲ ꓫꓵꓽ ꓟꓽ ꓙꓳ꓿ ꓟꓴ ꓕꓴ ꓡꓯꓼ ꓡ ꓡꓰ ꓠꓴ ꓔꓯ ꓡꓱꓹ ꓶ ꓠ ꓔ ꓓꓴ ꓟ ꓤ ꓠꓴ ꓕꓱ ꓟ ꓠꓽ ꓠꓲ ꓮꓽ ꓐ ꓔꓯ ꓓꓰꓽ ꓗꓷꓳ꓿ ꓖꓳ ꓕꓯ ꓮꓽ ꓐ ꓣꓱꓽ ꓢꓴ ꓠꓽ ꓠꓲ ꓮ ꓡꓲ ꓔ ꓐꓯ ꓕꓽ ꓠꓲ ꓟꓶ ꓥ꓿ ꓮ ꓣꓷ ꓕꓱ ꓟ ꓮ ꓡꓲ ꓔꓲ ꓐꓯ ꓖꓶ ꓥ ꓢꓲꓽ ꓥ ꓠꓯꓼ ꓔꓬ ꓟꓯ ꓟꓽ ꓖꓴ ꓠꓽ ꓠꓲ ꓟꓽ ꓓꓻꓳ꓿ ꓳ ꓐꓯ ꓠꓽ ꓠꓲ ꓖꓴ ꓓꓴ ꓥ ꓠꓴ ꓔꓯ ꓐꓯ ꓙꓳ꓿ ꓳ ꓕꓽ ꓠꓽ ꓠꓲ ꓬꓲ ꓔꓯ ꓶꓻ ꓤ ꓟ ꓠꓴ ꓠꓲꓹ ꓫꓵ ꓪ ꓡꓰ ꓠꓴ ꓔꓯꓹ ꓤ꓿ ꓠꓴ ꓖꓲ ꓠ ꓔ ꓠꓴ ꓒꓴ ꓟ ꓐꓯ ꓢꓲ ꓬꓲ ꓔꓯ ꓖꓶ ꓩ ꓙꓳ꓿ ꓤ ꓠꓴ ꓕꓱ ꓟ ꓮ ꓡꓲ ꓗ ꓬꓰ ꓖꓲ ꓣꓳ ꓕꓲ ꓠꓬꓲ ꓙꓳ ꓕꓽ ꓠꓽ ꓠꓲ ꓖꓲ ꓔ ꓠꓽ ꓠꓲ ꓮ ꓡꓲ ꓗ ꓬꓰ ꓐꓯ ꓕꓽ ꓠꓽ ꓠꓲ ꓬꓲ ꓠꓽ ꓠꓲ ꓮ ꓠ ꓖꓶ ꓟ ꓗꓪ ꓤꓶꓻ ꓦꓬꓼ ꓠꓬꓲ ꓬꓲ ꓤꓶꓻ ꓦꓬꓼ ꓠꓬꓲ ꓗꓪ ꓬꓲ ꓛꓲ ꓕꓳꓼ ꓟ ꓟꓽ ꓙꓽ ꓖꓶ ꓔ ꓟ ꓑꓶꓸ ꓓꓴ ꓠꓲ ꓬꓲ ꓙꓳ ꓓꓴ ꓟ ꓮꓽ ꓙꓵ ꓒꓬꓹ ꓖꓴ ꓡꓰꓳ꓿ ꓮ ꓐ ꓦꓲ ꓔꓯ ꓢꓲꓽ ꓙꓬ ꓡꓳ ꓠꓲ ꓠꓴ ꓟ ꓫꓬꓹ ꓧꓪ ꓐꓴ꓿ ꓮꓽ ꓐꓽ ꓦꓲ ꓗꓪ ꓔꓬ ꓖꓴ ꓮꓽ ꓟꓬꓹ ꓙꓳˍ ꓡꓳ ꓕꓱ ꓡꓱ ꓐꓯ ꓢꓲ ꓠꓲ ꓥ꓿ ꓮꓽ ꓐꓽ ꓦꓲ ꓗꓪ ꓠꓽ ꓠꓲ ꓔꓬ ꓖꓴ ꓮꓽ ꓟꓬꓹ ꓙꓳ ꓫꓬ ꓟ ꓳꓸ ꓟ ꓑꓶꓸ ꓓꓴ ꓥ ꓠꓽ ꓠꓲ ꓮꓽ ꓐꓽ ꓦꓲ ꓗꓪ ꓔꓲ ꓡꓽ ꓬꓲ ꓠꓹ ꓟ ꓐꓱ ꓶ ꓓꓵꓽ ꓙꓽ ꓞꓰꓹ ꓗꓷꓳ ꓕꓱ ꓡꓱ ꓐꓯˍ꓿ ꓥ ꓪ ꓠꓲꓹ ꓟꓲ ꓟꓬꓱꓽ ꓘꓶꓽ ꓗꓪ ꓬꓳ-ꓦ ꯊꓳ 14 ꓕꓱ 1 ꓝꓲꓸ 2 ꓝꓲꓸ ꓗꓪ ꓟꓸ ꓟꓲ ꓔꓯ ꓢꓳ ꓓꓴ ꓥꓳ꓿ ꓬꓳ-ꓦ ꯊꓳ 14 ꓕꓱ 1 ꓝꓲꓸ 2 ꓝꓲꓸ ꓠꓴ ꓪꓽ ꓠꓲꓹ ꓟ ꓕꓽ ꓙꓽ ꓢ꓾ ꓪꓴ-ꓢ ꓔꓯ ꓙꓵꓻ꓾ ꓥꓪ ꓔꓯ ꓟꓲ ꓙꓵꓻ꓿ ꓥꓪ ꓐꓹ ꓐ ꓦꓲ ꓗꓪ ꓠꓬ ꓔꓬ ꓖꓴ ꓮꓽ ꓟꓬꓹ ꓙꓳˍ ꓡꓳ꓿ ꓔꓬ ꓖꓴ ꓟꓽ ꓙꓳˍ ꓕꓯ ꓠꓽ ꓠꓴ ꓪꓽ ꓔꓯ ꓧꓶꓸ ꓕꓯˍ ꓡꓰ ꓥꓪ ꓐꓯ ꓖꓶˍ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓽ ꓠꓴ ꓪꓽ ꓐꓱ ꓶ ꓔꓬ ꓖꓴ ꓜꓽ ꓖꓶˍ ꓐꓰ ꓙꓲˍ ꓟ ꓥ ꓡꓳ꓿ ꓕꓱ ꓡꓱ ꓐꓯˍ ꓥꓳ꓿ ꓠꓲꓹ ꓠꓯꓸ ꓪ ꓫꓬꓹ ꓧꓪ ꓐꓴ ꓠꓬꓲꓸ ꓠꓬꓲ ꓟꓶꓽ ꓘꓶꓽ ꓪꓴ-ꓢ ꓐꓯ ꓘꓶꓽ ꓕꓲ ꓕꓲ ꓝꓲꓸ ꓟ ꓔꓯ ꓮꓽ ꓟꓲ ꓫꓵ ꓟꓬꓼ ꓡꓰ ꓓꓵꓽ ꓙꓽ ꓠꓬꓲ ꓔꓬ꓿ ꓪ ꓔ ꓠꓽ ꓠꓲ ꓬꓲ ꓕꓲ ꓟꓴꓽ ꓕꓲ ꓘꓶꓽ ꓐꓯ ꓦ ꓢ ꓠꓲ ꓟꓴꓽ ꓗꓪ ꓗꓪ ꓠꓽ ꓠꓲ ꓔꓬ ꓖꓴ ꓮꓽ ꓟꓯꓹ ꓙꓳˍ ꓡꓳ꓿ ꓥꓳ ꓡꓰ ꓮꓽ ꓢꓴ ꓑ ꓙꓽ ꓠꓴ ꓟ ꓠꓽ ꓠꓲ ꓬꓲ ꓒꓽ ꓦꓬꓼ ꓚꓳ ꓧꓹ ꓬꓲ ꓕꓽ ꓠꓽ ꓠꓲ ꓮꓽ ꓠꓯ ꓥꓪ ꓔꓬ ꓖꓴ ꓠꓽ ꓠꓲ ꓮꓽ ꓘꓶꓸ ꓙꓳ ꓥ ꓬꓲ ꓓꓵꓽ ꓙꓽ ꓗꓷꓳ꓿ ꓡꓳꓹ ꓬꓰˍ ꓕꓽ ꓠꓽ ꓠꓲ ꓬꓲ ꓮꓸ ꓫꓵ ꓡꓰ ꓟꓽ ꓙꓳˍ ꓟ ꓦꓬꓼ ꓠꓬꓲ ꓗꓪ ꓛꓲ ꓡ ꓕꓯ ꓬꓲ ꓬꓲꓼ ꓔ ꓖꓴ ꓗꓳꓹ ꓔꓯ ꓬꓲ ꓓꓵꓽ ꓙꓽ ꓟꓶˍ꓿ ꓖꓳ ꓟ ꓡꓰ ꓐꓰ ꓕꓲ ꓡꓬ ꓥꓳ ꓠꓲꓹ ꓟꓰ ꓕꓲ ꓗꓪ ꓡꓰ ꓐꓯˍ ꓐꓹ ꓐ ꓦꓲ ꓗꓪ ꓔꓬ ꓖꓴ ꓮꓽ ꓟꓬꓹ ꓙꓳˍ ꓥ ꓕꓲ ꓐꓯˍ꓿ ꓟꓽ ꓙꓳ ꓕꓯ ꓥ ꓧꓶꓸ ꓕꓯ ꓡꓰ ꓠꓴ ꓪꓽ ꓔꓯ ꓐꓯ ꓖꓶ ꓗꓷ ꓟꓽ ꓥ ꓐꓯ ꓕꓲ ꓐꓯˍ꓿ ꓥ ꓪ ꓠꓲꓹ ꓠꓴ ꓟ ꓫꓬꓹ ꓧꓪ ꓐꓴ ꓓꓵꓽ ꓙꓽ ꓠꓬꓲ ꓢꓲ ꓡꓯ꓿ ꓠꓲꓸ ꓟꓲ ꓟ ꓦꓬꓼ ꓠꓬꓲ ꓗꓪ ꓦꓲ ꓓꓽ ꓟ ꓫꓬꓹ ꓢꓲ ꓠꓲ ꓥ ꓦꓬꓼ ꓔꓬ ꓡꓯ ꓐꓳ ꓔꓬ ꓡꓯ ꓐꓳ ꓐꓯ ꓢꓴ ꓮ ꓡꓲ ꓕꓲ ꓣꓳ ꓟ ꓠꓬꓲˍ ꓥꓳ ꓡꓰ ꓦꓲ ꓠꓽ ꓙꓽ ꓟꓶ ꓠꓬꓲ ꓕꓽ ꓬꓲ ꓦꓲ ꓟ ꓔꓬ ꓖꓴ ꓮꓸ ꓫꓵ ꓖꓴ ꓟꓽ ꓓ ꓠꓯ ꓣꓳ ꓛꓳꓽ ꓕꓽ ꓐꓯ ꓠꓯ ꓬꓲ ꓗꓪ ꓖꓶ ꓓꓰꓽ ꓙꓳˍ ꓥ꓿ ꓳ ꓡꓲ ꓡ ꓐꓯ ꓖꓶ ꓠꓴ ꓔꓯ ꓟꓽ ꓔꓬ ꓝꓲ ꓡ꓿ ꓮꓸ ꓫꓵ ꓪꓴꓸ ꓠꓬ ꓥꓳ ꓡꓰ ꓮꓸ ꓫꓵ ꓪꓴꓸ ꓠꓬ ꓓꓵ ꓟ ꓐꓹ ꓐ ꓠꓽ ꓕꓱ ꓡꓰ ꓟꓽ ꓐꓯ ꓥꓪ ꓔꓬ ꓖꓴ ꓗꓪ ꓡꓬ ꓔꓬ ꓖꓴ ꓮꓽ ꓟꓬꓹ ꓙꓳˍ ꓟ ꓥ꓿ ꓕꓱ ꓡꓱ ꓐꓯˍ ꓕꓱ ꓔꓬ ꓖꓴ ꓮꓽ ꓟꓬꓹ ꓙꓳˍ ꓣꓳ ꓬꓲ ꓚ ꓮꓸ ꓫꓵ ꓐꓯ ꓖꓴ ꓟꓽ ꓓ ꓣꓳ ꓡ ꓕꓲ ꓖꓼ ꓥꓳ ꓕꓲ ꓐꓯˍ꓿ ꓳ ꓟꓽ ꓑꓳꓸ ꓓꓴ ꓡꓰ ꓠꓲꓸ ꓟꓲ ꓕꓲ ꓧꓪ ꓧꓪ ꓓꓵꓽ ꓙꓽ ꓠꓬꓲ ꓠꓽ ꓕꓲ ꓗꓹ ꓠꓬꓲ ꓟꓳꓻ ꓓꓴ ꓕꓱ ꓟ ꓔꓯ ꓗꓷ ꓥ ꓘꓶꓸ ꓓꓵꓽ ꓙꓽ ꓠꓬꓲ ꓔꓬ꓿ ꓟꓴ ꓕꓱ ꓟ ꓒ ꓡꓯꓼ ꓡ ꓥꓳ ꓐꓯ ꓠꓲ ꓡꓯꓼ ꓡꓯꓹ ꓙꓳ ꓗ ꓡ ꓕ ꓠꓲ ꓦ ꓑ ꓬꓲ ꓐꓶꓽ ꓙꓳ ꓬꓲ ꓐꓶꓽ ꓙꓳ ꓡꓯꓼ ꓡ ꓢꓲ ꓠꓲ ꓪꓴꓸ ꓡꓰ ꓟꓳꓼ ꓡꓳ ꓗ ꓡ꓿ ꓪꓴꓸ ꓟ ꓔꓯ ꓥ ꓘꓶꓸ ꓓꓵꓽ ꓙꓽ ꓟꓶ ꓔꓬ ꓮꓸ ꓫꓵ ꓪꓴꓸ ꓠꓬ ꓮꓽ ꓔꓳꓸ ꓔꓳꓸ ꓡꓬꓽ ꓖꓶ ꓔꓬ ꓠꓲ ꓠꓴ ꓟ ꓫꓬꓹ ꓧꓪ ꓐꓴ꓿ ꓢ ꓘꓪ ꓛꓲ ꓡ ꓕꓯ ꓥ ꓟꓲ ꓮꓽ ꓔꓳꓸ ꓔꓳꓸ ꓕꓲ ꓑ ꓗꓪ ꓚꓳ ꓠꓯ ꓞꓲꓹ ꓤ ꓠꓯ ꓞꓲꓹ ꓤ ꓠꓯ ꓞꓲꓹ ꓤ ꓪꓴꓸ ꓡꓰ ꓣꓳ ꓐꓱ ꓶ ꓪꓴꓽ ꓧꓶ ꓠꓽ ꓠꓹ ꓟ ꓐꓱ ꓶ ꓪꓴ-ꓢ ꓠꓲ ꓙꓽ ꓖꓶ꓿ ꓥꓳ ꓡꓰ ꓖꓳ ꓟ ꓡꓰ ꓐꓰ ꓕꓲ ꓡꓰ ꓕꓲ ꓐꓯ ꓢꓲ ꓒꓽ ꓬꓰ-ꓢꓴ ꓡꓰ ꓐꓯ ꓟ ꓔꓯ ꓓꓵꓽ ꓙꓽ ꓠꓬꓲ ꓕꓽ ꓡꓰ ꓐꓯ ꓐꓯ ꓠꓽ ꓟꓴꓽ ꓗꓪ ꓕꓯꓽ ꓢꓲ ꓗꓪ ꓔꓬ ꓖꓴ ꓮꓽ ꓟꓬꓹ ꓙꓳ ꓡꓳ ꓕꓲ ꓐꓯ꓿ ꓥꓪ ꓙꓰ ꓢꓲ ꓠꓴ ꓪꓽ ꓐꓱ ꓶ ꓔꓬ ꓖꓴ ꓫꓬꓹ ꓖꓶ ꓠꓹ ꓟ ꓐꓱ ꓶ ꓙꓰˍ ꓡꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓔꓬ ꓖꓴ ꓟꓵꓽ ꓠ ꓠꓲ ꓮꓽ ꓟꓬꓹ ꓙꓳˍ ꓙꓳ꓿ ꓟꓴꓽ ꓗꓪ ꓗꓪ ꓡꓰ ꓠꓲ ꓔꓬ ꓖꓴ ꓟꓵꓽ ꓙꓳˍ꓾ ꓟꓲ ꓠꓯ ꓗꓪ ꓡꓰ ꓔꓬ ꓖꓴ ꓟꓵꓽ ꓙꓳˍ꓿ ꓥꓳ ꓡꓰ ꓟꓸ ꓟꓲ ꓟꓵꓽ ꓗꓪ ꓡꓰ ꓔꓬ ꓖꓴ ꓙꓳˍ꓿ ꓥ ꓠꓴ ꓛꓳ ꓒꓯꓹ ꓟꓵꓽ ꓬꓰ ꓗꓪ ꓕꓲ ꓣꓳ ꓟ ꓮ ꓡꓲ ꓐꓯ ꓐꓯ ꓕꓯ ꓕꓲ ꓐꓯˍ ꓑ ꓢ ꓟ ꓶꓻ ꓕꓲ ꓐꓯˍ꓿ ꓑ ꓢ ꓟꓽ ꓐꓱ ꓫꓬ ꓠꓯ ꓟ ꓥ꓿ ꓪ ꓔ ꓠꓽ ꓠꓲ ꓮ ꓠꓯ ꓠꓴ ꓪꓽ ꓜꓴ ꓠꓽ ꓟꓶ ꓫꓴ ꓟ ꓐꓯˍ꓿ ꓮ ꓡꓲ ꓔ ꓖꓯ ꓐꓯ ꓕꓽ ꓠꓴ ꓪꓽ ꓜꓴ ꓟꓳꓽ ꓗꓪ ꓖꓰ ꓕꓽ ꓠꓽ ꓖꓰ ꓛꓳꓽ ꓒꓯꓹ ꓟꓽ ꓜꓴ ꓟ ꓑꓶꓸ ꓓꓴ ꓠꓲ ꓪꓴꓸ ꓡꓰ ꓐꓱ ꓫꓬ ꓠꓯ ꓟ ꓥ꓿ ꓛꓳꓽ ꓒꓯꓹ ꓟꓽ ꓜꓴ ꓟ ꓑꓶꓸ ꓓꓴ ꓠꓲ ꓢ ꓘꓪ ꓛꓲ ꓡ ꓕꓽ ꓠꓽ ꓠꓲ ꓗꓴ ꓤ ꓕꓱ ꓟ ꓔꓯ ꓠꓽ ꓠꓲ ꓔꓯꓹ ꓢꓲ ꓠꓲ ꓖꓪ ꓥꓳ ꓬꓰ ꓠ ꓔꓳꓸ ꓫꓬ ꓙꓳ꓿ ꓣꓳ ꓔꓲ ꓬꓲ ꓥꓳ ꓬꓰ ꓠ ꓔ ꓐꓱ ꓫꓬ ꓠꓯ ꓥꓳ ꓡꓰ꓿ ꓪ ꓔ ꓠꓲ ꓠꓯ ꓠꓯ ꓟꓴ ꓕꓯ ꓒ ꓡꓯꓼ ꓡꓳ ꓐꓯ ꓔ ꓠꓲ ꓗꓴ ꓤ ꓪꓴꓸ ꓟ ꓔꓯ ꓣꓴ ꓢꓲ ꓕꓲ ꓧꓶꓸ ꓬꓲ ꓛꓬ ꓔꓶꓸ ꓟ ꓗꓪ ꓫꓸ ꓠꓽ ꓔ ꓥ꓿ ꓠꓴ ꓪꓽ ꓜꓴ ꓟꓶ ꓫꓴ ꓟꓴ ꓗꓪ ꓖꓰ ꓢꓴ ꓟ ꓠꓽ ꓠꓴ ꓪꓽ ꓙꓲ ꓙꓳ ꓧꓴ ꓫꓬ ꓡꓯ꓿ ꓛꓬ ꓟꓵ ꓖꓰ ꓢꓴ ꓠꓽ ꓠꓲ ꓥ ꓠꓴ ꓠꓬꓽ ꓜꓽ ꓥꓳ ꓢꓯ꓿ ꓡꓯ ꓖꓳ ꓡꓯ ꓶꓸ ꓠꓲ ꓠꓴ ꓮ ꓡꓲ ꓖꓰ ꓟꓴ ꓢꓯꓸ ꓡꓰ ꓖꓰ ꓕꓲ ꓖ ꓮꓸ ꓫꓵ ꓡꓰ ꓣꓳ ꓔꓯ ꓗꓽ ꓔ ꓓꓴ ꓟꓽ ꓙꓳ꓿ ꓪꓴꓸ ꓡꓰ ꓖꓰ ꓕꓽ ꓠꓽ ꓠꓲ ꓥ ꓠꓴ ꓕꓲ ꓢꓶꓽ ꓥ ꓕꓲ ꓢꓶꓽ ꓥꓳ ꓗꓷ ꓕꓽ ꓠꓽ ꓠꓲ ꓕꓲ ꓑ ꓥꓳ ꓓꓴ ꓥꓳ ꓡꓰ꓿ ꓪꓴꓸ ꓢꓲ ꓠꓲ ꓦ ꓑꓳꓸ ꓔ ꓫꓸ ꓙꓵ ꓔ ꓖꓶ ꓠꓲ ꓠꓴ ꓕꓲ ꓢꓶꓽ ꓥ ꓕꓲ ꓢꓶꓽ ꓫꓸ ꓕꓽ ꓫꓸ ꓓꓳ ꓥ꓿ ꓮ ꓠꓯ ꓑ ꓢ ꓟꓸ ꓠꓴ ꓪꓽ ꓜꓴ ꓠꓽ ꓟꓶ ꓫꓴ ꓟꓽ ꓕꓲ ꓐꓯ ꓐꓴ꓿ ꓠꓲꓹ ꓠꓴ ꓟ ꓫꓬꓹ ꓧꓪ ꓐꓴ꓿ ꓪꓴꓸ ꓟ ꓡꓰ ꓐꓰ ꓕꓲ ꓡꓬ ꓟꓴꓽ ꓗꓪ ꓗꓪ ꓥ ꓟꓲ ꓟꓴꓽ ꓗꓪ ꓥ ꓟꓲ ꓙꓳˍ ꓙꓳ꓿ ꓛꓬꓼ ꓟꓵꓽ ꓥ ꓟꓲ ꓟꓸ ꓟꓲ ꓟꓵꓽ ꓥ ꓟꓲ ꓙꓳˍ ꓙꓳ ꓐꓯ ꓓꓴ ꓟ ꓠꓲ ꓕꓲ ꓡꓬ ꓐꓴ꓿ ꓪꓴꓸ ꓔ ꓥ ꓠꓲ ꓐꓯ ꓖꓴ꓿ ꓪꓴꓸ ꓡꓰ ꓖꓶ ꓥ ꓠꓴ ꓠꓽ ꓠꓲ ꓕꓲ ꓡꓲ ꓥꓳ ꓔꓶꓸ ꓗꓪ ꓠꓽ ꓠꓲ ꓟꓽ ꓙꓬ꓿ ꓥ ꓠꓴ ꓠꓽ ꓠꓲ ꓐꓹ ꓐ ꓡꓰ ꓜꓽ ꓖꓶ ꓔ ꓟ ꓦꓲ ꓗꓪ ꓢꓲ ꓙꓳ ꓫꓬ ꓕꓲ ꓐꓯ ꓖꓴ꓿ ꓮ ꓡꓳ ꓮꓸ ꓫꓵ ꓕꓲ ꓘꓶꓸ ꓫꓱꓸ ꓤ ꓥꓳ ꓠꓴ ꓪꓽ ꓔꓯ ꓕꓲ ꓐꓯ ꓕꓲ ꓠꓴ ꓪꓽ ꓜꓴ ꓓꓵꓽ ꓙꓽ ꓠꓬꓲ ꓟꓴꓽ ꓗꓪ ꓙꓳˍ ꓓꓴ ꓟ ꓠꓽ ꓠꓲ ꓬꓲ ꓪꓽ ꓖꓶ ꓢꓷꓸ ꓔ ꓐꓷˍ ꓥꓳ ꓡꓰ꓿ ꓛꓬꓼ ꓟꓵꓽ ꓙꓳˍ ꓓꓴ ꓟ ꓖꓶ ꓬꓲ ꓪꓽ ꓢꓷꓸ ꓓꓳ ꓫꓬꓼ ꓐꓷˍ ꓕꓲ ꓟ ꓒꓴ ꓒꓴ ꓡꓯꓽ ꓡꓯ ꓔꓲ ꓥ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓐꓹ ꓐ ꓦꓲ ꓗꓪ ꓠꓽ ꓠꓲ ꓔꓬ ꓖꓴ ꓮꓽ ꓟꓬꓹ ꓙꓳˍ ꓟ ꓥ ꓐꓯ꓿ ꓕꓽ ꓛꓲ ꓕꓲ ꓡꓲ ꓝꓲ ꓟꓽ ꓥ ꓐꓯ ꓕꓲ ꓡꓲ ꓟꓸ ꓖꓶ ꓫꓬꓼ ꓐꓷˍ꓿ ꓳ ꓑꓶꓸ ꓓꓴ ꓠꓲ ꓟ-ꓕꓲ ꓕꓳ ꓶ 7 ꓕꓱ 13 ꓝꓲ 14 ꓗꓴ ꓝꓲ ꓗꓪ ꓡꓰ ꓐꓯˍ ꓐꓯ ꓠꓬ ꓢꓲ ꓒꓽ ꓬꓰ-ꓢꓴ ꓡꓰ ꓐꓯˍ ꓟ ꓟꓴꓽ ꓗꓪ ꓗꓪ ꓟ ꓟꓵˍ ꓐꓰ ꓟꓸ ꓟꓲ ꓟꓵꓽ ꓙ ꓖꓴ ꓠꓬꓲꓽ ꓚꓱꓹ ꓙꓳˍ ꓥ ꓕꓱ ꓡꓱ ꓐꓯˍ꓿ ꓖꓳ ꓑꓶꓸ ꓓꓴ ꓟꓽ ꓥ ꓟꓵꓽ ꓖꓶ ꓠꓲ ꓠꓬꓲꓽ ꓟ ꓠꓬꓲꓽ ꓚꓱꓹ ꓙꓳˍ ꓙꓳ꓿ ꓮ ꓚ ꓢꓲ ꓠꓲ ꓟꓽ ꓥ ꓦꓲ ꓥ ꓟꓲ ꓠꓬꓲꓽ ꓦꓲ ꓙꓳˍ ꓙꓳ꓿ ꓡ ꓞꓳ ꓡꓰ ꓠꓲ ꓠꓬꓲꓽ ꓧꓳꓽ ꓔꓲ ꓙꓳˍ ꓢ ꓙꓳ꓿ ꓳ ꓡꓱ ꓐꓯ ꓢꓲ ꓠꓲ ꓟꓸ ꓖꓶˍ ꓐꓷ꓿ ꓳ ꓟ ꓑꓶꓸ ꓓꓴ ꓟꓽ ꓥ ꓗꓪ ꓟꓶ ꓢꓴ ꓓꓵꓽ ꓙꓰ ꓢꓴ ꓥ ꓟꓲ ꓠꓬꓲꓽ ꓫꓵꓽ ꓔꓲ ꓙꓳˍ ꓐꓷˍ ꓙꓳ꓿ ꓐꓹ ꓐ ꓔꓬ ꓟ ꓗꓴꓷꓼ ꓐꓹ ꓐ ꓡꓰ ꓜꓽ ꓖꓶ ꓔ ꓟ ꓦꓲ ꓗꓪ ꓓꓵꓽ ꓙꓰ ꓢꓴ ꓡꓰ ꓕꓲ ꓐꓱ ꓙꓳ꓿ ꓢ-ꓓꓯ ꓐꓱ ꓶ ꓜꓽ ꓖꓶ ꓔ ꓟ ꓟꓵꓽ ꓗꓪ ꓕꓲ ꓐꓱ ꓙꓰ ꓢꓴ ꓕꓲ ꓐꓱ ꓙꓳ ꓕꓱ ꓡꓰ ꓔ ꓚꓰꓼ ꓐꓷˍ ꓙꓳ ꓠꓲꓹ ꓠꓵ ꓟ ꓫꓬꓹ ꓧꓪ ꓐꓴ ꓐꓯ ꓓꓳ ꓟ ꓡꓯꓼ ꓫꓴ ꓔꓲ ꓕꓲ ꓕꓳ ꓢꓳ ꓪ ꓐꓷ꓿ ꓳ ꓟ ꓑꓶꓸ ꓓꓴ ꓠꓲ ꓟꓶ ꓥ ꓟꓴꓽ ꓗꓪ ꓗꓪ ꓠꓬ ꓮ ꓡꓲ ꓡꓳ ꓫꓵꓽ ꓟꓵꓽ ꓥ ꓟ ꓐꓰ ꓦꓲ ꓥ ꓟ ꓔꓯ ꓓꓵꓽ ꓙ ꓠꓬꓲ ꓕꓽ ꓠꓽ ꓠꓲ ꓟꓳꓸ ꓖꓶ ꓓꓴ ꓕꓳ 21 ꓕꓱ 16 ꓝꓲꓸ ꓗꓪ ꓡꓰ ꓐꓯˍ ꓐꓰ ꓠꓬ ꓕꓱ ꓡꓱ ꓐꓯˍ꓿ ꓡ ꓞꓳ ꓡꓰ ꓐꓯ ꓡꓰ ꓐꓯ ꓟꓽ ꓗꓴꓸ ꓟ ꓟꓵꓽ ꓥ ꓕꓱ ꓡꓱ ꓐꓯˍ ꓐꓷ꓿ ꓡ ꓞꓳ ꓡꓰ ꓓꓵꓽ ꓙꓽ ꓟꓽ ꓗꓴꓸ ꓟ ꓟꓵꓽ ꓥ ꓐꓷˍ ꓙꓳ꓿ ꓢꓷꓸ ꓡꓰ ꓟꓽ ꓢꓷꓸ ꓠꓬꓲ ꓓꓵꓽ ꓙꓽ ꓟꓽ ꓐ ꓡ ꓟ ꓟꓵꓽ ꓥ ꓐꓷˍ ꓕꓱ ꓡꓱ ꓐꓯˍ ꓐꓷ꓿ ꓟꓴꓽ ꓗꓪ ꓗꓪ ꓟ ꓟꓵꓽ ꓖꓳ ꓟ ꓦꓲ ꓓꓴ ꓟ ꓮ ꓦꓲ ꓫꓵ ꓙꓳˍ ꓐꓷ ꓢꓲ ꓔꓯ ꓠꓬꓲ ꓕꓽ ꓠꓽ ꓠꓲ ꓟꓳꓸ ꓖꓶ ꓓꓴ ꓕꓳ 21 ꓕꓱ 16 ꓝꓲꓸ ꓗꓪ ꓡꓰ ꓐꓯˍ ꓐꓯ ꓠꓬ ꓔꓯ ꓠꓬꓲ ꓠꓬ 1500 ꓕꓷꓹ ꓙꓳˍ ꓡꓳ ꓕꓱ ꓡꓱ ꓐꓯˍ ꓐꓷˍ꓿ ꓕꓱ ꓡꓱ ꓫꓵꓻ ꓙ ꓟ ꓡꓰ 1500 ꓕꓷꓹ ꓙꓳ ꓫꓵꓽ ꓥ ꓐꓷˍ ꓙꓳ꓿ ꓟꓳꓻˍ ꓟ ꓐꓰ ꓵˍ ꓟ ꓠꓽ ꓠꓲ ꓕꓲ ꓡꓬꓼ ꓔꓲ ꓥ ꓐꓷˍ ꓙꓳ꓿ ꓳ ꓟ ꓑꓶꓸ ꓓꓴ ꓠꓲ ꓔꓬ ꓖꓴ ꓟꓬꓹ ꓙꓳ ꓟ ꓥ ꓕꓱ ꓡꓱ ꓐꓯˍ꓿ ꓖꓳ ꓟ ꓑꓶꓸ ꓓꓴ ꓠꓲ ꓢꓲ ꓫꓬ ꓕꓳ ꓗꓪ ꓣꓳ ꓐꓴ ꓓꓵꓽ ꓙ ꓠꓬꓲ ꓢꓲ ꓵ ꓠꓬꓲ ꓕꓽ ꓕꓱ ꓡꓱ ꓐꓱ ꓫꓬꓼ ꓐꓷˍ ꓕꓱ ꓬꓲ ꓜꓲ ꓓꓵꓽ ꓙ ꓠꓬꓲ ꓠꓹ ꓔ ꓐꓯˍ꓿ ꓫꓵꓻ ꓓꓴ ꓟ ꓡꓰ ꓮ ꓠꓬ ꓫꓵꓻ ꓐꓯˍ ꓟꓴ ꓓꓴ ꓟ ꓢꓲ ꓠꓲ ꓚꓳ ꓑꓳ ꓟ ꓠꓽ ꓠꓲ ꓮꓽ ꓙꓵ ꓕꓲ ꓡꓬꓼ ꓔꓲ ꓪꓴ-ꓢ ꓠꓲ ꓙꓽ ꓖꓶ ꓔꓳ ꓫꓵꓽ ꓥ ꓐꓷˍ ꓐꓯ ꓓꓴ ꓟ꓿ ꓳ ꓟ ꓑꓶꓸ ꓓꓴ ꓔꓬ ꓖꓴ ꓟꓬꓹ ꓙꓳˍ ꓡꓳ ꓐꓯ ꓓꓴ ꓟ ꓕꓲ ꓘꓶꓽ ꓥ ꓪ꓿ ꓠꓬꓲ ꓡꓱ ꓕꓳ ꓶ 12 ꓕꓱ 4 ꓝꓲꓸ ꓗꓪ ꓡꓰ ꓐꓯˍ꓾ ꓒꓳ-ꓡꓳ ꓡꓰ ꓦ ꓐꓬꓱꓽ ꓗꓪ ꓟꓳꓻˍ ꓟ ꓔꓯ ꓟꓳꓸ ꓡꓯꓼ ꓫꓴ ꓟꓸ ꓖꓶˍ꓿ ꓒꓳ-ꓡꓳ ꓠꓽ ꓠꓲ ꓟꓴꓽ ꓗꓪ ꓢ ꓔꓱꓹ ꓗꓪ ꓬꓲ ꓔ ꓔꓬ ꓕꓯ ꓟꓽ ꓥ꓾ ꓟꓴꓽ ꓗꓪ ꓢ ꓔꓱꓹ ꓗꓪ ꓬꓲ ꓔꓯ ꓛꓵꓽ ꓓꓯ ꓙꓳ ꓕꓲ ꓐꓯˍ꓿ ꓬꓲ ꓔꓯ ꓛꓵꓽ ꓓꓯ ꓙꓰ ꓟ ꓑꓶꓸ ꓓꓴ ꓟꓽ ꓥ꓾ ꓬꓲ ꓠꓬ ꓜꓳꓻ ꓢ ꓖꓴ ꓗꓪ ꓬꓲ ꓔꓯ ꓛꓵꓽ ꓓꓯ ꓙꓰ ꓢꓲ ꓠꓬꓲ ꓖꓳ ꓗꓪ ꓬꓲ ꓠꓬ ꓮ ꓡꓲ ꓐꓯˍ ꓐꓯ ꓞꓳ ꓥꓳꓽ ꓪꓽ ꓥꓳꓽ ꓮ ꓡꓲ ꓐꓰ ꓐꓯ ꓓꓳ ꓡ ꓟ ꓡꓳ꓾ ꓐꓯ ꓓꓳ ꓡ ꓟꓽ ꓓ ꓡꓳ ꓫꓵꓽ ꓐꓯ ꓡ ꓞꓳ ꓗꓳ ꓡꓳ ꓗꓪ ꓐꓯ ꓟꓸ ꓖꓶ ꓐꓯ ꓢꓲ ꓠꓲ ꓐꓯ ꓟꓸ ꓖꓶ ꓡꓯꓽ ꓘꓳ ꓟꓽ ꓓ ꓟ ꓢꓯꓼ ꓥꓪ ꓑ ꓙꓽ ꓗꓷꓳ ꓕꓲ ꓐꓯ꓿ ꓖꓳ ꓗꓪ ꓟ ꓟꓴꓽ ꓗꓪ ꓢ ꓕꓱ ꓟ ꓘꓴ ꓠꓯꓸꓼ ꓗꓪ ꓬꓲ ꓙꓰ ꓗꓷ ꓕꓯ ꓬꓲ ꓔꓯ ꓬꓲ ꓠꓽ ꓠꓲ ꓑ ꓙꓽ ꓟ ꓢꓯꓼ ꓐꓰ ꓬꓲ ꓡꓳꓸ ꓟꓳˍ ꓟ ꓮꓽ ꓙꓵ ꓠꓽ ꓠꓲ ꓢꓴ ꓔꓯ ꓐꓯ ꓟꓸ ꓶ ꓟꓽ ꓗꓴꓸ ꓔ ꓙꓳ꓿ ꓮ ꓡꓲ ꓐꓯ ꓟꓸ ꓶ ꓓꓴ ꓡꓰ ꓟꓽ ꓢꓷꓸ ꓔ ꓓꓶꓽ ꓔꓲ ꓔꓳꓸ ꓫꓵꓽ ꓟꓵꓽ ꓐꓷˍ ꓙꓳ꓿ ꓳ ꓟꓽ ꓑꓶꓸ ꓓꓴ ꓠꓲꓹ ꓠꓴ ꓟ ꓫꓬꓹ ꓧꓪ ꓐꓴ ꓐꓹ ꓐ ꓔꓬ ꓖꓴ ꓦꓲ ꓠꓽ ꓠꓲ ꓮꓽ ꓘꓶꓸ ꓗꓹ ꓛꓲ ꓫꓵꓽ ꓟꓵꓽ ꓥ ꓐꓷ ꓐꓯ ꓓꓴ ꓟ ꓕꓲ ꓗꓪ ꓚꓳ ꓒꓳ-ꓡꓳ ꓡꓰ ꓥ ꓟꓲ ꓡꓯꓼ ꓫꓵ ꓢꓷꓸ ꓙ ꓟꓳ ꓙ ꓢꓷꓸ ꓟꓸ ꓖꓶˍ ꓡꓳ꓿ ꓡꓯꓼ ꓫꓵ ꓢꓳ ꓠꓬꓹ ꓕꓯ ꓟꓽ ꓥ꓾ ꓟꓴꓽ ꓗꓪ ꓡꓳ ꓒꓱ ꓠꓬ ꓢꓯꓸ ꓔꓬ ꓟ ꓪꓴ-ꓢ ꓡꓳ ꓒꓱ ꓥ ꓡꓳ ꓕꓱ ꓡꓱ ꓐꓯˍ ꓐꓷˍ꓿ ꓢꓯꓸ ꓔꓬ ꓟ ꓪꓴ-ꓢ ꓬꓲ ꓡꓳ ꓒꓱ ꓕꓱ ꓡꓱ ꓐꓯˍ ꓐꓷ꓿ ꓖꓳ ꓟ ꓑꓶꓸ ꓓꓴ ꓦꓲ-ꓐꓱ-ꓣꓴ ꓕꓳ 12 ꓕꓳ 22 ꓝꓲ ꓗꓪ ꓠꓬ ꓮ ꓡꓲ ꓐꓯˍ ꓐꓯ ꓠꓬ ꓖꓳ ꓡꓱ ꓥ ꓟꓲ ꓠꓴ ꓪꓽ ꓠꓽ ꓙꓲ-ꓣꓴ ꓪꓽ ꓚꓲ ꓐꓰ ꓢꓯꓸ ꓔꓬ ꓟ ꓪꓴ-ꓢ ꓬꓲ ꓡꓳ ꓒꓱ ꓟꓴꓽ ꓗꓪ ꓗꓪ ꓟ ꓙꓵꓽ ꓣꓳ ꓢ ꓡꓱ ꓫꓬ ꓐꓰ ꓟꓴꓽ ꓗꓪ ꓝꓲ ꓓꓴ ꓬꓲ ꓜꓴ ꓬꓲ ꓟꓯꓼ ꓬꓲ ꓔꓴ ꓬꓲ ꓟꓶ ꓡꓰ ꓡꓳꓸ ꓔꓬ ꓡꓳ ꓕꓲ ꓐꓯ꓿ ꓗꓴꓷꓼ ꓖꓳ ꓟ ꓔꓯ ꓠꓽ ꓠꓲ ꓟꓴꓽ ꓗꓪ ꓝꓲ ꓓꓴ ꓬꓲ ꓔꓴ ꓬꓲ ꓟꓶ ꓗꓪ ꓐꓰ ꓡꓳꓸ ꓔꓬ ꓫꓴ ꓗꓴꓷꓼ ꓥ ꓐꓷ ꓕꓱ ꓡꓱ ꓐꓯ ꓫꓬ ꓐꓷ꓿ ꓠꓲꓹ ꓠꓴ ꓟ ꓫꓬ ꓧꓪ ꓐꓴ꓿ ꓖꓳ ꓟ ꓑꓶꓸ ꓓꓴ ꓠꓲ ꓐꓬ ꓡꓯ ꓓꓴ ꓟꓽ ꓙꓳˍ ꓟ ꓡꓳ ꓒꓱ ꓥ꓾ ꓮ ꓕꓯ ꓥ ꓟꓲ ꓢꓯꓸ ꓔꓬ ꓟ ꓡꓳ ꓒꓱ ꓥ ꓐꓯ ꓢꓲ ꓠꓬꓲ ꓡꓯꓼ ꓫꓵ ꓟꓸ ꓖꓶ ꓡ꓿ ꓐꓬ ꓡꓰ ꓛꓲ ꓡꓯꓹ ꓟ ꓠꓽ ꓠꓲ ꓕꓲ ꓞꓲꓼ ꓡꓰ ꓟꓽ ꓙꓳˍ ꓙꓳ꓿ ꓖꓳ ꓟ ꓑꓶꓸ ꓓꓴ ꓠꓲ ꓟꓽ ꓥ꓾ ꓕꓲ ꓞꓲꓼ ꓕꓲ ꓑ ꓪꓴ-ꓢ ꓢꓯꓸ ꓔꓬ ꓟ ꓐꓰ ꓙꓳ ꓔꓬ ꓟ ꓡꓳ ꓒꓱ ꓥ ꓡꓳ ꓐꓯ ꓢꓲ ꓡꓯꓼ ꓫꓵ ꓟꓸ ꓖꓶ ꓐꓷˍ꓿ ꓖꓳ ꓟ ꓑꓶꓸ ꓓꓴ ꓠꓲ ꓐꓹ ꓐ ꓔꓬ ꓟ ꓦꓲ ꓠꓽ ꓠꓲ ꓮꓽ ꓟꓬꓹ ꓕꓱ ꓡꓱ ꓐꓰ ꓙꓳ ꓫꓵꓽ ꓟꓵꓽ ꓥ ꓐꓷ꓿ ꓟꓴ ꓗꓪ ꓓꓴ ꓕꓳ ꓶ 21 ꓕꓱ 27 ꓝꓲ ꓗꓪ ꓟꓽ ꓫꓬ ꓡꓳ ꓫꓵꓽ ꓠꓲꓹ ꓒꓳꓹ ꓡꓳ ꓫꓵꓽ ꓐꓰ ꓗꓶꓸ ꓢꓴ ꓠꓬ ꓖꓳ ꓗꓪ ꓟꓽ ꓓꓵꓽ ꓡꓰ꓿ ꓖꓳ ꓗꓪ ꓙꓳˍ ꓟ ꓮꓽ ꓙꓵ ꓠꓬ ꓮꓸ ꓫꓵ ꓕꓲ ꓫꓵꓽ ꓥ ꓟꓲ ꓐꓬ ꓡꓰ ꓛꓵꓽ ꓡꓰ ꓟ ꓟꓽ ꓙꓳ ꓕꓱ ꓡꓱ ꓐꓯˍ꓿ ꓠꓬꓲ ꓗꓪ ꓓꓵꓽ ꓬꓰ ꓠ ꓔ ꓢꓴˍ ꓐꓰ ꓙꓳˍ ꓟ ꓮꓽ ꓙꓵ ꓠꓬ ꓐꓬ ꓡꓰ ꓛꓵꓽ ꓡꓰ ꓓꓻˍ ꓟ ꓕꓲ ꓫꓵꓽ ꓡꓰ ꓟꓽ ꓙꓳ ꓕꓱ ꓡꓱ ꓐꓯˍ ꓐꓷ꓿ ꓖꓳ ꓟ ꓑꓶꓸ ꓓꓴ ꓐꓹ ꓐ ꓡꓰ ꓙꓽ ꓖꓶˍ ꓟ ꓗꓴꓷꓼ ꓠꓽ ꓠꓲ ꓮ ꓠꓬꓲˍ ꓟꓽ ꓛꓵ ꓕꓲ ꓗꓹ ꓛꓲˍ ꓟ ꓗꓴꓷꓼ ꓥ ꓐꓷ ꓐꓯ ꓠꓴ ꓪꓽ ꓕꓲ ꓗꓪ ꓚꓳ ꓡꓯꓼ ꓫꓴ ꓟꓸ ꓖꓶ ꓥ꓿ 1 ꓒꓲ-ꓕꓱ ꯊꓳ ꓶ 1 ꓕꓱ 14 ꓝꓲꓸ ꓗꓪ ꓠꓬ ꓒꓵꓽ ꓞꓳꓹ ꓟ ꓤ ꓠꓱ ꓬꓰ ꓢꓲ ꓠꓴ ꓪꓽ ꓟꓽ ꓢꓷꓸ ꓟ ꓦꓬꓼ ꓠꓬꓲ ꓗꓪ ꓦꓬꓼ ꓠꓲꓹ ꓙꓵꓽˍ ꓟ ꓚꓱꓹ ꓡꓰ ꓠꓴ ꓪꓽ ꓔꓯ ꓝꓮꓲ ꓕꓽ ꓙꓵꓽ ꓪ ꓡꓰ ꓝꓲ ꓕꓱ ꓡꓱ ꓐꓯˍ꓿ ꓖꓳ ꓟ ꓑꓶꓸ ꓓꓴ ꓠꓲ ꓣꓳ ꓐꓴ ꓐꓹ ꓐ ꓡꓰ ꓙꓽ ꓖꓶ ꓔ ꓟ ꓦꓲ ꓠꓯꓸꓼ ꓗꓪ ꓗꓴꓷꓼ ꓠꓯꓸꓼ ꓗꓪ ꓔꓬ ꓙꓰ ꓠꓹ ꓟ ꓐꓱ ꓶ ꓠꓽ ꓠꓲ ꓒꓵꓽ ꓞꓳꓹ ꓟ ꓤ ꓠꓱ ꓬꓰ ꓕꓱ ꓡꓱ ꓐꓯˍ꓿ ꓒꓵꓽ ꓞꓳꓹ ꓟ ꓤ ꓠꓱ ꓕꓱ ꓟ ꓬꓰ ꓓꓳ ꓡ ꓟ ꓟꓵꓽ ꓮꓽ ꓙꓵ ꓠꓬ ꓙꓲˍ ꓟ ꓡꓰ ꓥ ꓡꓳ꓿ ꓦꓯꓸ ꓠꓲꓹ ꓙꓲˍ ꓟ ꓚꓱꓹ ꓕꓲ ꓫꓵꓽ ꓠꓲꓹ ꓟꓽ ꓙꓳˍ ꓕꓱ ꓡꓱ ꓐꓯˍ꓿ ꓖꓳ ꓟ ꓑꓶꓸ ꓓꓴ ꓠꓲ ꓦꓯꓸ ꓠꓲꓹ ꓙꓲˍ ꓟ ꓚꓱꓹ ꓗꓪ ꓣꓳ ꓐꓴ ꓡꓯꓼ ꓫꓵ ꓟꓽ ꓚ ꓪ ꓠꓹ ꓟ ꓐꓱ ꓶ ꓡꓯꓼ ꓫꓵ ꓤ ꓟꓳ ꓐꓹ ꓐ ꓔꓬ ꓟ ꓗꓴꓷꓼ ꓗꓪ ꓙꓰ ꓠꓹ ꓟ ꓐꓱ ꓶ ꓥ꓿ ꓟ-ꓕꓲ 6 ꓕꓱ 20 ꓝꓲꓸ ꓗꓪ ꓢꓲ ꓒꓽ ꓬꓰ-ꓢꓴ ꓡꓰ ꓐꓯˍ ꓟ ꓗꓪ ꓟꓴꓽ ꓗꓪ ꓕꓯꓽ ꓢꓲ ꓗꓪ ꓠꓴ ꓪꓽ ꓚꓲ ꓛꓬ ꓒꓵꓽ ꓶ ꓢ ꓔ ꓟ ꓕꓱ ꓡꓱ ꓐꓯˍ꓿ ꓖꓳ ꓟ ꓑꓶꓸ ꓓꓴ ꓠꓲꓹ ꓟꓲ ꓣꓳ ꓒꓵꓽ ꓶ ꓠꓽ ꓠꓲ ꓐꓹ ꓟ ꓗꓪ ꓙꓳ ꓙꓳ ꓗꓷ ꓤ ꓥ ꓥꓳ ꓡꓰ꓿ ꓦꓲ ꓘꓴꓽ ꓗꓪ ꓛꓬꓻ ꓦ ꓕꓽ ꓠꓽ ꓠꓲ ꓒꓲꓼ ꓡ ꓥ ꓟ ꓔꓯ ꓙꓳ ꓟꓽ ꓥ ꓙꓱꓽ ꓗꓷ ꓡ ꓟ ꓔꓯ ꓙꓳ ꓮꓽ ꓟꓬꓹ ꓫꓵꓽ ꓗꓪ ꓣꓳ ꓐꓴ ꓙꓳ ꓪ꓿ ꓖꓳ ꓡꓱ ꓥ ꓟꓲ ꓕꓲ ꓗꓪ ꓟꓸ ꓖꓶ ꓓꓴ ꓟ ꓠꓽ ꓠꓲ ꓠꓴ ꓪꓽ ꓠꓽ ꓠꓲ ꓟꓴꓽ ꓗꓪ ꓕꓯꓽ ꓢꓲ ꓗꓪ ꓟ ꓔꓯ ꓒꓵꓽ ꓶ ꓟꓴꓽ ꓗꓪ ꓕꓯꓽ ꓢꓲ ꓗꓪ ꓚꓲ ꓛꓬ ꓒꓵꓽ ꓶ ꓫꓸ ꓤ ꓟꓽ ꓥ ꓐꓯ ꓕꓱ ꓡꓱ ꓐꓯˍ꓿ ꓖꓳ ꓟ ꓑꓶꓸ ꓓꓴ ꓠꓲꓹ ꓠꓴ ꓟ ꓫꓬꓹ ꓧꓪ ꓐꓴ ꓣꓳ ꓠꓯꓸꓼ ꓗꓪ ꓒꓵꓽ ꓶ ꓢ ꓔꓶꓸ ꓮꓽ ꓟꓬꓹ ꓙꓳˍ ꓥ꓿ ꓖꓳ ꓟ ꓑꓶꓸ ꓓꓴ ꓠꓲ ꓙꓽ ꓫꓸ ꓟꓽ ꓫꓸ ꓟ ꓒꓵꓽ ꓶ ꓫ ꓔꓶ ꓮꓽ ꓟꓬꓹ ꓙꓳˍ ꓡꓳ꓿ ꓕꓱ ꓟ ꓠꓽ ꓠꓲ ꓐꓹ ꓐ ꓗꓴꓷꓼ ꓗꓪ ꓥ꓿ ꓖꓳ ꓟ ꓑꓶꓸ ꓓꓴ ꓠꓲ ꓡꓯꓼ ꓫꓵ ꓫꓸ ꓔꓯ ꓡꓯ ꓐꓯ ꓓꓳ ꓠꓴ ꓡꓰ ꓐ ꓟ ꓗꓪ ꓗꓷ ꓓꓳ ꓠꓲ ꓒꓲꓼ ꓡ ꓙꓲ ꓥ꓿ ꓐ ꓟ ꓑꓲꓸ ꓡ ꓕꓽ ꓡꓰ ꓠꓲ ꓣꓳ ꓐꓴ ꓞꓳ ꓡ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓐꓬ ꓡꓲ ꓛꓵꓽ ꓡꓰ ꓟꓽ ꓓ ꓟ ꓐꓹ ꓐ ꓠꓯꓸꓼ ꓗꓪ ꓣꓳ ꓐꓴ ꓒꓵꓽ ꓶ ꓫꓸ ꓤ ꓡꓯ ꓕꓱ ꓡꓱ ꓐꓯ ꓠꓲꓹ ꓫꓵ ꓥ꓿ ꓝꓮꓲ ꓕꓲ ꓘꓶꓽ ꓗꓪ ꓡꓳꓸ ꓠꓬꓹ ꓕꓽ ꓠꓽ ꓠꓲ ꓟꓴꓽ ꓗꓪ ꓗꓪ ꓟ ꓡꓳ ꓒꓱ ꓠꓬ ꓪ ꓜꓲ ꓙꓲˍ ꓟ ꓡꓳ ꓒꓱ ꓐꓰ ꓟꓵꓽ ꓥ ꓡꓳ ꓐꓯ ꓓꓳ ꓟ ꓔꓯ ꓡꓯꓼ ꓫꓵ ꓢꓷꓸ ꓪ ꓓꓻ ꓐꓷ꓿ ꓖꓳ ꓟ ꓠꓽ ꓠꓲ ꓦꓲ-ꓐꓱ-ꓣꓴ ꯊꓳ 11 ꓕꓱ 6 ꓝꓲ ꓗꓪ ꓙꓵꓻ ꓠꓲꓹ ꓟꓽ ꓙꓳ ꓙꓳ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓮ ꓡꓲꓳ ꓐꓯ ꓠꓬ ꓪꓴ-ꓢ ꓔꓯ ꓕꓲ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓡꓯꓼ ꓢꓴ ꓖꓶˍ ꓟ ꓔꓯ ꓙꓵꓻ ꓠ ꓗꓹ ꓡꓳ ꓕꓱ ꓡꓱ ꓐꓯˍ꓿ ꓖꓳ ꓟ ꓑꓶꓸ ꓓꓴ ꓡꓰ ꓟꓽ ꓥ꓿ ꓙꓵꓻ ꓠꓲꓹ ꓟꓽ ꓙꓳ ꓙꓳ ꓡꓰ ꓪꓴ-ꓢ ꓔꓯ ꓠꓲꓹ ꓒꓴ ꓡꓰ ꓝꓲ ꓟꓽ ꓡ ꓕꓱ ꓡꓱ ꓐꓯˍ꓿ ꓠꓲꓸ ꓟꓲ ꓟꓲ ꓠꓯ ꓞꓳ ꓤ ꓕꓲ ꓐꓱ ꓮꓽ ꓟꓬꓹ ꓐꓯ ꓔꓬ ꓠꓴ ꓔꓯ ꓑ ꓙꓽ꓿ ꓪꓴ-ꓢ ꓢꓲꓽ ꓫꓬ ꓕꓳ ꓶ ꓕꓱ ꓟ ꓠꓽ ꓠꓲ ꓥ ꓐꓱ ꓶ ꓙꓲ ꓖꓴ ꓟꓽ ꓙꓳˍ ꓐꓯ ꓢꓴ ꓡꓰ ꓮꓽ ꓘꓶꓸ ꓓꓳ ꓡ ꓔꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓪꓴ-ꓢ ꓐꓯ ꓘꓶ ꓕꓱ ꓟ ꓕꓲ ꓘꓶꓽ ꓡꓰ ꓕꓲ ꓘꓶꓽ ꓔꓯ ꓒꓵꓽ ꓞꓳ ꓠꓹ ꓟ ꓐꓱ ꓶ ꓠꓲ ꓠꓲ ꓣꓳ ꓐꓴ ꓶꓻ ꓥ ꓡꓳ ꓠꓲ ꓠꓴ ꓟ ꓫꓬꓹ ꓧꓪ ꓐꓴ꓿ ꓬꓰ-ꓢꓴ ꓙꓲ-ꓢꓴ ꓔꓯ ꓟꓶ ꓡꓰ ꓕꓲ ꓖꓼ ꓟ ꓡꓳ ꓢꓰ ꓐꓯ ꓓꓳ ꓟ ꓔꓯ ꓓꓵꓽ ꓙ ꓪ ꓡꓰ ꓝꓲ ꓮꓸ ꓫꓵ ꓑꓶꓸ ꓓꓴ ꓥ꓿ ꓬꓰˍ ꓟ ꓟꓵꓽ ꓙꓳ ꓠ ꓗꓹ ꓡꓳ꓿ ꓒꓵꓽ ꓞꓳ ꓟ ꓙꓳ ꓠ ꓗꓹ꓾ ꓙꓳ ꓒꓵꓽ ꓟ ꓙꓳ ꓠ ꓗꓹ ꓕꓱ ꓡꓱ ꓐꓯ ꓢꓲ ꓡꓯꓼ ꓫꓵ ꓟꓸ ꓖꓶ ꓡ꓿ ꓙꓵꓻ ꓠꓲꓹ ꓟꓽ ꓙꓳ ꓙꓳ ꓡꓰ ꓪꓴ-ꓢ ꓔꓯ ꓠꓲꓹ ꓒꓴ ꓡꓰ ꓝꓲ ꓟꓽ ꓐ ꓡ ꓙꓳ꓿ ꓥꓳ ꓡꓰ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓡꓳ ꓒꓱ ꓠꓬ ꓪ ꓜꓲ ꓙꓲˍ ꓟ ꓡꓳ ꓒꓱ ꓥ ꓡꓳ ꓐꓯ ꓓꓳ ꓟ ꓔꓯ ꓓꓵꓽ ꓙ ꓢꓲ ꓠꓬꓲ ꓟꓲ ꓠꓯ ꓗꓪ ꓟ ꓡꓳ ꓒꓱ ꓐꓰ ꓟꓵꓽ ꓮꓽ ꓙꓵ ꓠꓽ ꓠꓲ ꓐꓬ ꓡꓰ ꓓꓴ ꓥ꓿ ꓖꓳ ꓟ ꓑꓶꓸ ꓓꓴ ꓮ-ꓐ-ꓡ-ꓦ ꓠꓬ ꓡꓰ ꓬꓰ ꓐꓯ ꓕꓽ ꓠꓲ ꓪꓴ-ꓢ ꓡꓰ ꓖꓶ ꓙ ꓟꓳˍ ꓟ ꓘꓷ-ꓠ ꓟꓵꓽ ꓔꓯ ꓟꓶ ꓗꓷ ꓥ ꓟꓲ ꓔꓬ ꓟꓶ ꓡꓰ ꓥ ꓟꓲ ꓕꓱ ꓡꓱ ꓐꓯˍ꓿ ꓬꓲ ꓠꓽ ꓠꓲ ꓪ ꓜꓲ ꓙꓲˍ ꓟ ꓟꓵꓽ ꓐꓹ ꓐ ꓡꓰ ꓙꓽ ꓖꓶ ꓔ ꓟ ꓟꓵꓽ ꓔꓯ ꓢꓲꓽ ꓙꓬ ꓡꓳ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓹ ꓠꓴ ꓟ ꓫꓬꓹ ꓧꓪ ꓐꓴ ꓠꓲꓹ ꓟꓲ ꓣꓳ ꓡꓰ ꓐꓹ ꓐ ꓟꓵꓽ ꓕꓱ ꓟ ꓔꓯ ꓢꓲꓽ ꓙꓬ ꓢꓲ ꓣꓳ ꓐꓴ ꓔꓬ ꓫꓵꓽ ꓥ꓿ ꓟꓶ ꓥ ꓬꓲ ꓔꓯ ꓢꓲꓽ ꓙꓬ ꓟ ꓑꓶꓸ ꓓꓴ ꓠꓲꓹ ꓟꓲ ꓕꓲ ꓕꓲ ꓠꓬꓲ ꓟ ꓗꓪ ꓠꓽ ꓠꓲ ꓕꓲ ꓕꓲ ꓙꓵꓻ ꓟ ꓗꓪ ꓠꓽ ꓠꓲ ꓪꓴ-ꓢ ꓐꓯ ꓘꓶ ꓪꓴ-ꓢ ꓬꓲ ꓡꓰ ꓟꓸ ꓖꓶ ꓡ ꓟ ꓐꓯ ꓘꓶ ꓮ ꓡꓲ ꓕꓲ ꓘꓶꓽ ꓟ ꓥꓪ ꓑ ꓙꓽ ꓓꓴ ꓥ ꓐꓯ ꓢꓲ ꓠꓲ ꓠꓲꓹ ꓟꓲ ꓣꓳ ꓐꓴ ꓕꓲ ꓗꓪ ꓜꓲꓼ ꓛꓲ ꓡ ꓢꓲ ꓪꓴ-ꓢ ꓟꓵꓽ ꓔꓯ ꓢꓲꓽ ꓙꓬ ꓟ ꓑꓶꓸ ꓐꓯ ꓘꓶ ꓕꓱ ꓟ ꓔꓯ ꓑ ꓙꓽ ꓠꓹ ꓟ ꓐꓱ ꓶ ꓡꓳ ꓫꓵꓽ ꓥ꓿ ꓖꓳ ꓟ ꓑꓶꓸ ꓓꓴ ꓠꓲ ꓟꓵꓽ ꓖꓳ ꓟ ꓔꓯ ꓢꓲꓽ ꓙꓬ ꓮ-ꓐ-ꓡ-ꓦ ꓠꓽ ꓠꓲ ꓘꓷ-ꓠ ꓟꓵꓽ ꓔꓬ ꓪ ꓡꓰ ꓠꓲ ꓟꓶ ꓥ ꓐꓬꓽ ꓣꓲ ꓙꓳˍ ꓓꓴ ꓟ ꓗꓪ ꓥꓳ ꓡꓰ ꓮꓽ ꓙꓵ ꓙꓳˍ ꓟ ꓟꓵꓽ ꓗꓪ ꓬꓲ ꓙꓳ ꓢ ꓔꓬ ꓢ ꓥ ꓟꓲ ꓐꓹ ꓐ ꓡꓰ ꓙꓽ ꓖꓶ ꓔ ꓟ ꓟꓵꓽ ꓖꓳ ꓟ ꓔꓯ ꓮꓽ ꓘꓶꓸ ꓢꓲꓽ ꓙꓬ ꓥꓳ ꓡꓳꓸ ꓔꓬ ꓡꓳ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓕꓯ ꓟꓵꓽ ꓗꓪ ꓛꓲ ꓡ ꓢꓴ ꓮꓽ ꓙꓵ ꓡ ꓠꓲ ꓘꓷ-ꓠ ꓟꓵꓽ ꓗꓪ ꓔꓬ ꓟ ꓡꓰ ꓐꓰ ꓕꓲ ꓡꓬ ꓥ꓿ ꓖꓳ ꓡꓱ ꓥ ꓟꓲ ꓘꓷ-ꓠ ꓟꓵꓽ ꓕꓱ ꓟ ꓗꓪ ꓔꓬ ꓕꓽ ꓠꓽ ꓠꓲ ꓜꓽ ꓪ ꓓꓳ ꓪ ꓟ ꓐꓯ ꓖꓴ ꓟꓽ ꓓ꓿ ꓠꓴ ꓠꓴꓽ ꓓꓳˍ ꓐꓯ ꓮꓽ ꓚꓵꓹ ꓓꓳˍ ꓐꓯ ꓐꓬꓽ ꓣꓱꓽ ꓓꓳˍ ꓐꓯ ꓥꓳ ꓡꓰ꓿ ꓠꓴ ꓮ ꓡꓲ ꓕꓲ ꓫꓵꓽ ꓟ ꓧꓪꓽ ꓟ ꓠꓲꓹ ꓟꓲ ꓟꓲ ꓟꓶꓽ ꓘꓶꓽ ꓚ ꓤ ꓡꓯ ꓐꓯ꓿ ꓮ ꓡꓲ ꓕꓲ ꓫꓵꓽ ꓡꓰ ꓣꓳ ꓗꓳ ꓡꓳ ꓘꓴꓽ ꓠꓯꓸꓼ ꓗꓪ ꓐꓲ ꓜꓲꓼ ꓡꓰꓳ꓿ ꓥꓳ ꓡꓰ ꓔꓬ ꓖꓴ ꓥ ꓟꓲ ꓣꓳ ꓡꓰ ꓟꓽ ꓫꓬꓹ ꓔ ꓟ ꓦꓲ ꓗꓪ ꓣꓳ ꓐꓴ ꓔꓬ ꓪ ꓡꓰꓳ꓿ ꓥꓳ ꓡꓰ ꓣꓳ ꓐꓴ ꓟꓽ ꓬꓰ ꓔ ꓟ ꓗꓪ ꓣꓳ ꓐꓴ ꓜꓽ ꓪ ꓡꓰꓳ꓿ ꓖꓳ ꓡꓱ ꓥ ꓟꓲ ꓣꓳ ꓐꓴ ꓮꓸ ꓓꓲꓽ ꓢꓲꓽ ꓙꓬ ꓟ ꓠꓽ ꓠꓲ ꓮ ꓡꓲ ꓗꓪ ꓥ꓿ ꓥꓳ ꓡꓰ ꓠꓲꓸ ꓟꓲ ꓕꓲ ꓗꓪ ꓠꓽ ꓠꓲ ꓐꓳ ꓠꓬꓲ ꓗꓪ ꓢꓲꓽ ꓙꓬ ꓡꓳ ꓐꓯ ꓡꓯꓼ ꓟꓲ ꓠꓯ ꓕꓳ ꓟ ꓗꓪ꓿ ꓥꓳ ꓡꓰ ꓣꓳ ꓔꓬ ꓖꓴ ꓕꓲ ꓕꓲ ꓚꓳ ꓡꓳ ꓟ ꓠꓽ ꓠꓲ ꓥ ꓠꓴ ꓐꓳ ꓠꓬꓲ ꓔꓯ ꓮꓸ ꓓꓲꓽ ꓢꓲꓽ ꓙꓬ ꓟ ꓐꓯ ꓢꓴ ꓮꓽ ꓟꓬꓹ ꓙꓳ꓿ ꓮ ꓕꓽ ꓟꓳ ꓡꓰ ꓐꓳ ꓠꓬꓲ ꓕꓱ ꓟ ꓔꓯ ꓢꓲꓽ ꓙꓬ ꓥ ꓐꓯ꓿ ꓐꓳ ꓠꓬꓲ ꓕꓯ ꓢꓲꓽ ꓙꓬ ꓟ ꓠꓽ ꓠꓲ ꓐꓹ ꓐ ꓦꓲ ꓗꓪ ꓥ ꓠꓲ ꓠꓴ ꓟ ꓫꓬꓹ ꓧꓪ ꓐꓴ꓿ ꓳ ꓟ ꓒꓳꓹ ꓓꓴ ꓥꓳ ꓡꓰ ꓠꓬ ꓖꓽ ꓟꓶ ꓓꓰ ꓟꓵ ꓢꓲꓽ ꓙꓬ ꓙꓳ ꓠꓴ ꓡꓱꓽ ꓟꓵ ꓟꓵ ꓳ ꓗꓴꓷꓼ ꓟ ꓗꓪ ꓖꓳ ꓗꓪ ꓟ ꓐꓯ ꓓꓴ ꓟ ꓢꓲꓽ ꓙꓬ ꓟ ꓕꓽ ꓢ ꓠꓽ ꓠꓲ ꓐꓹ ꓐ ꓦꓲ ꓗꓪ ꓧꓶꓸ ꓕꓯ ꓢꓲꓽ ꓙꓬ ꓡꓯ ꓥꓳ ꓡꓰ꓿ ꓮ-ꓐ-ꓡ-ꓦ ꓢꓲꓽ ꓙꓬ ꓪ ꓡꓰ ꓣꓳ ꓥ ꓟꓲ ꓙꓲˍ ꓟ ꓟꓵꓽ ꓖꓳ ꓟ ꓔꓯ ꓐꓹ ꓐ ꓡꓰ ꓙꓽ ꓖꓶˍ ꓟ ꓗꓴꓷꓼ ꓖꓳ ꓟ ꓔꓯ ꓟꓵꓽ ꓖꓳ ꓟ ꓔꓯ ꓢꓲꓽ ꓙꓬ ꓢꓲ ꓙꓲ ꓡꓯ ꓥꓳ ꓡꓰ꓿ ꓮ ꓡꓲ ꓐꓯ ꓠꓲꓹ ꓫꓵ ꓥ꓿ ꓬꓲ-ꓢ-ꓬ ꓕꓳ 11 ꓕꓱ 9 ꓝꓲ ꓗꓪ ꓡꓰ ꓐꓯˍ ꓐꓯ ꓠꓬ ꓪꓴ-ꓢ ꓢꓲꓽ ꓫꓬ ꓟ ꓪꓽ ꓚꓲ ꓕꓲ ꓚꓵ ꓡꓱꓸꓼ ꓗꓪ ꓕꓱ ꓟꓬ ꓫꓵꓽ ꓡꓰ ꓮꓽ ꓟ ꓔꓯˍ ꓟꓲ ꓟꓽ ꓠ ꓡꓰ ꓝꓲ꓾ ꓮꓽ ꓟ ꓔꓯˍ ꓟꓲ ꓟꓽ ꓐꓬ ꓡꓰ ꓝꓲ ꓙꓳ꓿ ꓪꓴ-ꓢ ꓬꓲ ꓪꓽ ꓚꓲ ꓗꓪ ꓠꓽ ꓠꓲ ꓐꓬ ꓡꓰ ꓟ ꓕꓲ ꓫꓵꓹ ꓟꓽ ꓙꓳ꓾ ꓠꓻ ꓡꓰ ꓝꓲ ꓫꓵꓽ ꓕꓲ ꓫꓵꓹ ꓟꓽ ꓙꓳ ꓕꓲ ꓡꓰ ꓐꓯ ꓥꓳ꓿ ꓠꓲꓹ ꓠꓴ ꓟ ꓫꓬꓹ ꓧꓪ ꓐꓴ ꓠꓲꓹ ꓟꓲ ꓣꓳ ꓐꓴ ꓤꓲ ꓦꓬꓼ ꓠꓬ ꓡꓰ ꓓꓵꓽ ꓙꓽ ꓟꓽ ꓓꓵꓽ ꓙꓽ ꓔ ꓟ ꓕꓲ ꓙꓵꓹ ꓗꓪ ꓞꓹ ꓐꓰ ꓒꓵꓽ ꓡ ꓗꓪ ꓟ ꓫꓵꓽ ꓪ ꓟꓬꓹ ꓙꓳ ꓥꓳ ꓡꓰ꓿ ꓖꓳ ꓗꓪ ꓙꓬ ꓠꓬꓲ ꓡꓰ ꓠꓯ ꓮꓸ ꓠꓽ ꓟ ꓠꓲ ꓕꓲ ꓑ ꓛꓳ ꓬꓰ ꓬꓲ ꓔꓯ ꓔꓶꓹ ꓕꓯ ꓡ ꓡꓰ ꓟꓽ ꓥ ꓠꓲ ꓛꓲ ꓒꓯꓹ ꓠꓬꓲ ꓕꓱ ꓘꓳꓻ ꓬꓰ ꓕꓲ ꓖ ꓕꓲ ꓗ ꓬꓰ꓿ ꓠꓲꓹ ꓠꓴ ꓟ ꓫꓬꓹ ꓧꓪ ꓐꓴ ꓥꓳ ꓡꓳꓸ ꓓꓴ ꓟꓽ ꓙꓳ ꓟꓲ ꓠꓯ ꓕꓳ ꓟ ꓗꓪ ꓐꓬ ꓡꓰ ꓓꓴ ꓡꓰ ꓥ꓿ ꓐꓹ ꓐ ꓪꓽ ꓚꓲ ꓗꓪ ꓢꓲ ꓖꓲ ꓡꓯ ꓐꓯ ꓓꓴ ꓟ ꓥ꓿ ꓐꓹ ꓐ ꓔꓬ ꓟ ꓟꓵꓽ ꓗꓪ ꓢꓲ ꓠꓲ ꓣꓳ ꓐꓴ ꓥꓳ ꓡꓳꓸ ꓓꓴ ꓓꓽ ꓟ ꓙꓳ ꓫꓬ ꓟ ꓐꓯ ꓓꓴ ꓟ ꓮꓸ ꓫꓵ ꓔꓳꓹ ꓜꓳꓽ ꓡ ꓟ ꓮ ꓡꓲ ꓔ ꓟ ꓦꓬꓼ ꓠꓬꓲ ꓗꓪ ꓣꓳ ꓐꓴ ꓞꓳ ꓙꓳ ꓢꓯꓸ ꓔꓬ ꓪ ꓡꓰ ꓟꓲ ꓐꓹ ꓐ ꓦꓲ ꓔꓯ ꓓꓵꓽ ꓙꓽ ꓢꓲ ꓡꓯꓼ ꓫꓵ ꓙꓰ ꓡꓯ ꓐꓯ ꓢꓲ ꓢꓯꓼ ꓖꓶ ꓠꓲꓹ ꓫꓵ ꓥ꓿ ꓥꓳ ꓠꓲꓹ ꓠꓴ ꓟ ꓫꓬꓹ ꓧꓪ ꓐꓴ ꓟꓴꓽ ꓗꓪ ꓗꓪ ꓟ ꓡꓳ ꓒꓱ ꓠꓬ ꓵ ꓟꓵ 12 ꓟꓵ ꓙꓳ ꓟ ꓟꓵ ꓥ꓾ ꓟꓵ ꓥ ꓙꓳ꓿ ꓵ ꓟꓵ ꓟ ꓡꓰ 12 ꓟꓵ ꓙꓳ ꓟ ꓟꓵ ꓥ ꓕꓱ ꓡꓱ ꓐꓯ꓿ ꓖꓳ ꓡꓱ ꓢꓲ ꓠꓬꓲ ꓟ ꓥ 12 ꓐꓯ ꓟ ꓠꓽ ꓠꓲ ꓙꓳ ꓪꓴꓽ ꓓꓰ ꓟ ꓙꓲ ꓓꓰ ꓟ ꓔꓯ ꓔꓯ ꓥ ꓕꓱ ꓡꓱ ꓐꓯ ꓐꓷ꓿ 12 ꓐꓯ ꓓꓴ ꓕꓲ ꓕꓲ ꓟ ꓠꓽ ꓠꓲ ꓪꓴꓽ ꓓꓰ ꓟ ꓥ ꓙꓲ ꓓꓰ ꓟ ꓔꓯ ꓔꓯ ꓫꓬ ꓙꓳ꓿ ꓙꓲ ꓓꓰ ꓡꓳ ꓪꓴꓽ ꓓꓰ ꓡꓳ꓿ ꓮꓽ ꓢꓳ ꓑ 1500 ꓕꓶꓻ ꓙꓳ ꓬꓰ ꓖꓴ ꓥꓳ ꓡꓰ꓿ ꓟꓳꓻ ꓓꓴ ꓟ ꓵ ꓓꓴ ꓟ ꓫꓵꓸ ꓓꓴ ꓟ ꓮꓽ ꓙꓵ ꓔꓲ ꓫꓵ ꓥꓳ ꓡꓰ꓿ ꓟꓳꓻ ꓓꓴ ꓟ ꓫꓵꓸ ꓓꓴ ꓟ ꓮꓽ ꓙꓵ ꓠꓽ ꓠꓲ ꓔꓲ ꓫꓵ ꓥ ꓐꓯ ꓠꓲ ꓣꓳ ꓐꓴ ꓐꓯ ꓗꓷ ꓟ ꓡꓰ ꓐꓰ ꓕꓲ ꓡꓬ ꓪꓴ-ꓢ ꓡꓰ ꓞꓳ ꓤ ꓐꓱ ꓶ ꓬꓰ ꓖꓶ ꓟ ꓟꓵ ꓠꓬ ꓪꓴꓽ ꓓꓰ ꓡꓰ ꓟ ꓟꓵ ꓥ ꓕꓲ ꓡꓰ ꓐꓯ꓿ ꓬꓲ ꓪꓴꓽ ꓓꓰ ꓡꓰ ꓟ ꓟꓵ ꓮꓽ ꓙꓵ ꓬꓰ ꓓꓳ ꓗꓷ ꓠꓲꓹ ꓠꓴ ꓟ ꓫꓬꓹ ꓧꓪ ꓐꓴ꓿ ꓠꓴ ꓔꓬ ꓠꓲꓹ ꓟ ꓫꓬ ꓐꓹ ꓐ ꓡꓰ ꓣꓳ ꓐꓴ ꓐꓱ ꓶ ꓤ ꓖꓶ ꓔ ꓠꓴ ꓟ ꓗꓪ ꓠꓲꓸ ꓟꓲ ꓟ ꓦꓬꓼ ꓠꓬꓲ ꓗꓪ ꓮ ꓕꓽ ꓓꓵꓽ ꓙꓽ ꓠꓬꓲ ꓡꓰ ꓠꓲ ꓮꓽ ꓘꓶꓸ ꓓꓵꓽ ꓙꓽ ꓪꓴꓽ ꓧꓶ ꓔꓲ ꓔꓳꓹ ꓜꓳꓽ꓿ ꓕꓲ ꓫꓵꓽ ꓟꓽ ꓥ ꓕꓽ ꓕꓲ ꓫꓵꓽ꓾ ꓕꓲ ꓫꓵꓽ ꓟꓽ ꓥ ꓕꓽ ꓕꓲ ꓫꓵꓽ ꓣꓳ ꓠꓲꓹ ꓟ ꓠꓯꓸꓼ ꓗꓪ ꓠꓬꓲꓸ ꓞꓹ ꓙꓳ ꓮꓽ ꓟꓬꓹ ꓫꓵꓽ ꓔꓲ ꓔꓳꓹ ꓜꓳꓽ꓿ ꓠꓴ ꓪꓽ ꓐꓽ ꓠꓬꓽ ꓔ ꓐꓯ ꓖꓶ ꓠꓲ ꓕꓲ ꓣꓳ ꓕꓲ ꓫꓵꓽ ꓔꓲ ꓠꓽ ꓠꓲ ꓶꓻ ꓡꓲꓽ ꓟ ꓟꓯꓻ ꓠꓬ ꓥ ꓥꓳ ꓡꓰ꓿ ꓥ ꓖꓶ ꓠꓲ ꓟꓲ ꓟꓲ ꓕꓲ ꓗꓪ ꓠꓲꓽ ꓠꓬꓽ ꓐꓰ ꓧꓶꓽ ꓠꓬ ꓥ ꓟꓲ ꓮꓽ ꓟꓬꓹ ꓫꓵꓽ ꓔꓲ ꓔꓳꓹ ꓜꓳꓽ ꓔꓲ ꓔꓳꓹ ꓜꓳꓽ꓿ ꓮꓸ ꓫꓵ ꓪꓴꓸ ꓠꓬ ꓐꓯ ꓠꓬ ꓐꓹ ꓐ ꓦꓲ ꓔꓯ ꓟꓲ ꓠꓯ ꓗꓪ ꓟ ꓔꓯ ꓕꓲ ꓟ ꓔꓯ ꓡꓳꓸ ꓠꓬ ꓕꓽ ꓠꓽ ꓠꓲ ꓐꓹ ꓐ ꓗꓴꓷꓼ ꓔꓯ ꓟꓽ ꓟꓳꓻ ꓡ ꓙꓳ ꓙꓳ ꓟ ꓑꓶꓸ ꓓꓴ ꓥꓳ ꓡꓰ꓿ ꓪꓴꓸ ꓧꓪ ꓠꓲ ꓕꓲ ꓗꓪ ꓐꓽ ꓠꓬꓽ ꓬꓰ ꓠꓬ ꓢꓲ ꓠꓲ ꓐꓹ ꓐ ꓗꓴꓷꓼ ꓔꓯ ꓡꓳꓸ ꓢꓲ ꓙꓰ ꓠꓬꓲ ꓫꓬ ꓟ ꓐꓯ ꓓꓳ ꓟ ꓥ ꓙꓬ ꓫꓸ ꓓꓴ ꓟꓽ ꓙꓳ ꓠꓲ ꓠꓴ ꓟ ꓫꓬꓹ ꓧꓪ ꓐꓴ꓿ ꓖꓳ ꓡꓱ ꓠꓬꓲ ꓪꓴ-ꓢ ꓡꓰ ꓡ ꓞꓳ ꓠꓬꓲ ꓣꓳ ꓔꓯ ꓧꓶꓸ ꓓꓵ ꓚꓰꓼ ꓗꓷꓳ꓿ ꓮꓸ ꓓꓯ ꓐꓰ ꓲ ꓪꓽ ꓦꓬꓼ ꓠꓬꓲ ꓗꓪ ꓐꓯ ꓠꓯ ꓟ ꓥ꓿ ꓮꓸ ꓓꓯ ꓐꓰ ꓲ ꓪꓽ ꓦꓬꓼ ꓠꓬꓲ ꓗꓪ ꓡꓰ ꓠꓬꓲ ꓣꓳ ꓚꓰꓼ ꓗꓷ ꓗꓸ ꓠꓯꓸ ꓥ ꓙꓳ ꓡ ꓝꓲꓳ꓿ ꓕꓱ ꓟ ꓖꓶ ꓠꓬꓲ ꓔꓲ ꓥ꓿ ꓟꓳꓻ ꓗꓪ ꓓꓴ ꓕꓳ 21 ꓕꓱ 14 ꓞꓲ ꓗꓪ ꓡꓰ ꓐꓯˍ ꓐꓯ ꓠꓬ ꓡꓳ ꓒꓱ ꓚꓬꓹ ꓠꓬ ꓬꓲ ꓚꓰ 12 ꓟ ꓙꓳ ꓢꓲ ꓠꓬꓲ ꓮ ꓣꓳ ꓤ ꓬꓲ ꓝꓲ ꓓꓴ 12 ꓣꓳ ꓟꓱ ꓖꓳ ꓗꓪ ꓐꓳ ꓔ ꓡꓳ ꓕꓱ ꓡꓱ ꓐꓯˍ꓿ ꓐꓹ ꓐ ꓦꓲ ꓠꓽ ꓠꓲ ꓮ ꓣꓳ ꓤ ꓟꓶ ꓬꓲ ꓝꓲ ꓓꓴ 12 ꓣꓳ ꓟ ꓟꓱ ꓟ ꓗꓪ ꓕꓲ ꓕꓳ ꓐꓳ ꓠꓷꓼ ꓗꓷ ꓣꓳ꓿ ꓠꓲꓸ ꓟꓲ ꓣꓳ ꓕꓲ ꓜꓴ ꓟ ꓡꓰ ꓪꓴ-ꓢ ꓬꓲ ꓢꓯꓼ ꓟꓬ ꓕꓳ ꓗꓪ ꓟꓱ ꓐꓳ ꓠꓷꓼ ꓠꓹ ꓟ ꓐꓱ ꓶ ꓠꓲꓸ ꓟꓲ ꓗꓪ ꓚꓳ ꓡꓰ ꓫꓬꓹ ꓔꓱꓹ ꓡꓯ ꓣꓳ ꓤꓲ ꓦꓬꓼ ꓠꓬꓲ ꓗꓪ ꓥꓳ ꓡꓰ ꓕꓱ ꓡꓱ ꓐꓯ ꓠꓲꓹ ꓫꓵ ꓥ꓿ ꓟꓳꓻ ꓗꓪ ꓙꓳ ꓕꓳ 12 ꓕꓱ 12 ꓞꓲ ꓗꓪ ꓡꓰ ꓐꓯˍ ꓐꓯ ꓠꓬ ꓡꓳ ꓒꓱ ꓠꓬ ꓮꓽ ꓘꓶꓸ ꓫꓵˍ ꓟ ꓐꓰ ꓥꓪˍ ꓟ ꓚꓬꓹ ꓓꓽ ꓟ ꓙꓳ ꓢꓲ ꓠꓬꓲ ꓗꓹ ꓘꓶꓽ 12 ꓒꓰꓼ ꓙꓳ ꓢꓲ ꓠꓬꓲ ꓗꓹ ꓘꓶꓽ 12 ꓒꓰꓼ ꓗꓪ ꓟꓴꓽ ꓗꓪ ꓝꓲ ꓓꓴ 12 ꓣꓳ ꓡꓳꓸ ꓔꓬ ꓡꓳ ꓕꓱ ꓡꓱ ꓐꓯˍ꓿ ꓠꓲꓹ ꓠꓴ ꓟ ꓫꓬꓹ ꓧꓪ ꓐꓴ 12 12 ꓐꓯ ꓓꓴ ꓟ ꓠꓽ ꓠꓲ ꓮꓽ ꓘꓶꓸ ꓓꓰ ꓖꓴ ꓫꓵꓽ ꓥ ꓙꓲ ꓓꓰˍ ꓟ ꓐꓰ ꓪꓴꓽ ꓓꓰˍ ꓟ ꓥ ꓐꓯˍ ꓟ ꓕꓱ ꓘꓶꓽ ꓟ ꓥꓳ꓿ ꓪꓴꓽ ꓟ ꓑꓳꓸ ꓓꓴ ꓡꓰ ꓥ ꓗꓹ ꓘꓶꓽ ꓡꓰ 12 ꓒꓰꓼ ꓙꓳ ꓢꓲ ꓟꓴꓽ ꓗꓪ ꓝꓲ ꓓꓴ 12 ꓣꓳ ꓗꓹ ꓘꓶꓽ ꓒꓲꓼ ꓖꓳ ꓟ ꓗꓪ ꓡꓳꓸ ꓠꓬ ꓥ ꓕꓱ ꓡꓱ ꓐꓯˍ꓿ ꓠꓲꓹ ꓘꓪ ꓫꓸ ꓡꓳ ꓠꓲꓹ ꓠꓴ ꓟ ꓫꓬꓹ ꓧꓪ ꓐꓴ ꓣꓳ ꓔꓯ ꓘꓳ ꓣꓴ ꓠꓹ ꓟ ꓐꓱ ꓶ 12 ꓒꓰꓼ 12 ꓒꓰꓼ ꓮꓽ ꓙꓵ ꓟ ꓗꓪ ꓣꓳ ꓐꓴ ꓔꓯ ꓡꓳꓸ ꓖꓶ ꓔꓬ ꓕꓽ ꓠꓽ ꓠꓲ ꓮ ꓠꓬ ꓔꓲ ꓠꓲꓹ ꓘꓪ ꓫꓵ ꓥ꓿ ꓠꓲꓸ ꓟꓲ ꓠꓽ ꓠꓲ ꓣꓳ ꓐꓴ ꓦꓲ ꓓꓽ ꓟ ꓮ ꓡꓲ ꓐꓯ ꓦ ꓔꓯ ꓕꓲ ꓟ ꓟ ꓗꓪ ꓟꓽ ꓐꓬ ꓡꓰ ꓠꓹ ꓟ ꓢꓴ ꓡꓰ ꓟꓽ ꓘꓴꓽ ꓡ ꓠꓹ ꓟ ꓐꓱ ꓶ ꓠꓽ ꓠꓲ ꓪꓴꓸ ꓗꓪ ꓡꓳꓸ ꓢꓴ ꓕꓲ ꓣꓳ ꓡꓰ ꓠꓬ ꓥ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓙꓲ ꓠꓹ ꓟ ꓗꓴꓷꓼ ꓖꓳ ꓟ ꓗꓪ ꓠꓽ ꓠꓲ 12 ꓣꓳ ꓡꓳꓸ ꓖꓶ ꓥ꓾ ꓟꓴꓽ ꓗꓪ ꓝꓲ ꓓꓴ ꓡꓰ ꓡꓳꓸ ꓖꓶ ꓓꓴ ꓥ ꓪ ꓠꓲ ꓠꓴ ꓟ ꓫꓬꓹ ꓧꓪ ꓐꓴ꓿ ꓥ ꓪ ꓖꓳ ꓟ ꓑꓶꓸ ꓓꓴ ꓠꓲ ꓗꓹ ꓘꓶꓽ ꓠꓬ ꓡꓳ ꓒꓴ ꓡꓳꓹ ꓢꓶꓽ ꓡꓰ ꓠꓳꓽ ꓔ ꓥ ꓕꓲ ꓐꓯ꓿ ꓡꓳ ꓒꓴ ꓡꓳꓹ ꓢꓶꓽ ꓐꓯ ꓓꓴ ꓟ ꓮ ꓡꓲ ꓫꓵꓽ ꓕꓲ ꓫꓵꓽ ꓔꓯ ꓐꓯ ꓐꓯ ꓓꓴ ꓟꓲ ꓟꓲ ꓔ ꓓꓶꓽ ꓥ ꓓꓵꓽ ꓙꓽ ꓠꓬꓲ ꓔꓬ꓾ ꓮ ꓡꓲ ꓫꓵꓽ ꓕꓲ ꓫꓵꓽ ꓔꓯ ꓐꓯ ꓥ ꓐꓯ ꓓꓴ ꓓꓵꓽ ꓙꓽ ꓠꓬꓲ ꓔꓬ꓿ ꓟꓽ ꓟꓳꓻ ꓠꓬꓲ ꓥꓳ ꓢꓯꓸ ꓖꓯ ꓥꓳ ꓡꓰ꓿ ꓡꓳ ꓒꓴ ꓡꓳꓹ ꓢꓶꓽ 12 ꓢꓶꓽ ꓠꓳꓽ ꓔ ꓥ ꓕꓱ ꓡꓱ ꓐꓯ ꓕꓱ꓿ ꓗꓹ ꓘꓶꓽ ꓗꓪ ꓡꓰ ꓞꓲ ꓠꓬꓲꓽ ꓢꓶꓽ ꓠꓳꓽ ꓔ ꓮ ꓠꓬꓲ ꓔꓲ ꓐꓱꓼ ꓡꓱˍ ꓟꓴ ꓐꓯ ꓓꓴ ꓟ ꓥ ꓓꓵꓽ ꓙꓽ ꓠꓬꓲ ꓔꓬ꓿ ꓡꓯꓼ ꓫꓵ ꓓꓵꓽ ꓙꓽ ꓠꓬꓲ ꓠꓴ ꓪꓽ ꓖꓶ ꓬꓲꓼ ꓖꓰ ꓕꓽ ꓥꓳ ꓡꓰ꓿ ꓮ ꓔ ꓠꓽ ꓠꓲ ꓬꓲ ꓪꓴꓸ ꓗꓪ ꓐꓰ ꓢ ꓖꓪ ꓗꓪ ꓛꓲ ꓪꓴ-ꓢ ꓡꓰ ꓬꓰˍ ꓟ ꓟꓬꓱꓽ ꓠꓬ ꓞꓲ ꓠꓬꓲꓽ ꓥ ꓡꓳ ꓕꓱ ꓡꓱ ꓐꓯˍ ꓕꓱ꓿ ꓳ ꓟ ꓑꓶꓸ ꓓꓴ ꓠꓲ ꓗꓹ ꓘꓶꓽ ꓡꓰ ꓞꓲ ꓠꓬꓲꓽ ꓒꓰꓽ ꓙꓳ ꓥꓳ ꓡꓯ꓿ ꓟꓴꓽ ꓗꓪ ꓜꓲ ꓓꓴ ꓡꓰ ꓞꓲ ꓠꓬꓲꓽ ꓣꓳ ꓡꓳ ꓔ ꓙꓳ ꓡꓳ ꓒꓴ ꓡꓳ ꓞꓲ ꓞꓲ ꓠꓬꓲꓽ ꓢ ꓙꓳ꓿ ꓖꓳ ꓗꓪ ꓠꓴ ꓙꓲ ꓠꓹ ꓟ ꓙ ꓖꓴ ꓠꓽ ꓠꓲ ꓫꓵꓻ ꓫꓸ ꓡꓰ ꓘꓳꓽ ꓔ ꓡꓳ ꓕꓱ ꓡꓱ ꓐꓯˍ꓿ ꓫꓵꓻ ꓡꓰ ꓘꓳꓽ ꓔ ꓐꓯ ꓠꓴ ꓟ ꓗꓪ ꓠꓴ ꓠꓲꓸ ꓟꓲ ꓠꓴ ꓓꓵꓽ ꓬꓰ ꓠꓲꓹ ꓟ ꓫꓵ ꓠꓴ ꓝꓲ ꓓꓵꓽ ꓙ ꓠꓬꓲ꓿ ꓫꓵꓻ ꓐꓯ ꓓꓴ ꓟ ꓠꓽ ꓠꓲ ꓣꓳ ꓔꓯ ꓬꓲ ꓘꓰꓸ ꓤ ꓠꓳꓽ ꓡ ꓕꓽ ꓡꓰ ꓠꓲ ꓮꓽ ꓟꓯꓹ ꓣꓳ ꓔꓯ ꓒꓵꓽ ꓥ ꓠꓲ ꓠꓴ ꓟ ꓫꓬꓹ ꓧꓪ ꓐꓴ꓿ ꓪꓴꓸ ꓕꓽ ꓠꓽ ꓠꓲ ꓫꓵꓻ ꓫꓬ ꓡꓰ ꓘꓳꓽ ꓡ ꓕꓽ ꓠꓲ ꓮ ꓡꓲ ꓡꓰ ꓐꓰ ꓛꓲ ꓕꓳꓽ ꓟ ꓡꓰ ꓥ ꓓꓵꓽ ꓙꓽ ꓠꓬꓲ ꓕꓽ ꓠꓽ ꓪꓴꓸ ꓗꓪ ꓠꓽ ꓕꓳꓼ ꓡꓰ ꓕꓳꓽ ꓟꓽ ꓛꓵꓽ ꓓꓴ ꓥ ꓥ ꓟꓬꓹ ꓧꓪ ꓓꓵꓽ ꓙꓽ ꓠꓬꓲ ꓔꓬ꓿ ꓳ ꓟꓽ ꓑꓶꓸ ꓓꓴ ꓠꓲ ꓥꓳ ꓡꓰ ꓳ ꓟ ꓠꓽ ꓫꓵꓻ ꓫꓬ ꓡꓰ ꓠꓲ ꓘꓳꓽ ꓖꓪ ꓢ ꓕꓱ ꓡꓱ ꓐꓯ ꓐꓷˍ ꓟ ꓠꓲ ꓠꓴ ꓟ ꓫꓬꓹ ꓧꓪ ꓐꓴ꓿ ꓬꓲ ꓚꓰ ꓪꓴꓸ ꓕꓳ ꓶ 35 ꓕꓱ 22 ꓝꓲ ꓗꓪ ꓬ-ꓗꓴ ꓬꓲ ꓤ 12 ꓣꓳ ꓥ ꓕꓱ ꓡꓱ ꓐꓯ ꓕꓱ 12 ꓐꓯ ꓓꓴ ꓟ ꓠꓽ ꓠꓲ ꓮꓽ ꓟꓬꓹ ꓫꓵ ꓔꓯ ꓕꓱ ꓡꓱ ꓬ-ꓗꓴ ꓬꓲ ꓤ 12 ꓣꓳ ꓙꓳˍ ꓟ ꓔꓯ ꓟꓳꓸ ꓥ ꓟꓲ ꓕꓱ ꓗꓪ ꓐꓳ ꓡ ꓐꓷ꓿ ꓬꓲ-ꓢꓷ-ꓡꓰ ꓡꓰ ꓠꓲ 12 ꓪꓳꓼ ꓥ ꓐꓯ ꓓꓴ ꓟ ꓬꓲ ꓚꓰ ꓪꓴꓸ 49 ꓕꓱ 28 ꓝꓲ ꓗꓪ ꓟꓸ ꓖꓶ ꓡ꓿ ꓟ-ꓘꓳ ꓕꓳ ꓶ 3 ꓕꓱ 14 ꓝꓲˍ ꓐꓰ 19 ꓝꓲ ꓗꓪ ꓠꓽ ꓠꓲ ꓬꓰ-ꓢꓴ ꓬꓲ ꓛꓳꓽ ꓒꓯꓹ 12 ꓣꓳ ꓙꓳˍ ꓡꓳ꓿ ꓕꓱ ꓟ ꓔꓯ ꓥ ꓟꓲ ꓔꓯꓺ ꓔ ꓡꓳ ꓐꓯ ꓢꓲ ꓟꓸ ꓖꓶ ꓥ ꓪ ꓠꓲ ꓠꓴ ꓟ ꓫꓬꓹ ꓧꓪ ꓐꓴ꓿ ꓡꓳ ꓒꓴ ꓡꓳ ꓢꓲ ꓘꓳ ꓦ ꓠꓴ ꓟ ꓗꓪ ꓠꓲꓸ ꓟꓲ ꓣꓳ ꓐꓴ ꓫꓱꓽ ꓪ ꓠꓹ ꓟ ꓐꓱ ꓶ ꓠꓴ ꓤꓶꓻ ꓦꓬꓼ ꓠꓬꓲ ꓔꓯ ꓙꓽ ꓖꓶ ꓔꓬ ꓥ꓿ ꓐꓹ ꓐ ꓡꓰ ꓦꓲ ꓫꓬꓹ ꓖꓶ ꓔ ꓟ ꓗꓴꓷꓼ ꓗꓪ ꓦꓲ ꓗꓪ ꓠꓴ ꓙꓰ ꓠꓹ ꓟ ꓐꓱ ꓶ ꓙꓽ ꓖꓶ ꓓꓳ ꓡꓰ ꓪ꓿ ꓣꓳ ꓐꓴ ꓠꓲꓸ ꓟꓲ ꓦꓲ ꓕꓲ ꓦꓲ ꓫꓬꓹ ꓡ ꓕꓽ ꓮ ꓠꓬ ꓗꓪ ꓛꓲ ꓮ ꓡꓲ ꓫꓵꓽ ꓣꓱꓽ ꓬꓯꓼ ꓐꓯ ꓠꓴ ꓦꓲ ꓫꓬꓹ ꓠꓬꓲ ꓢꓴ ꓮꓽ ꓘꓶꓸ ꓢꓷꓸ ꓥ꓿ ꓥ ꓠꓴ ꓠꓽ ꓠꓲ ꓟꓽ ꓫꓬꓹ ꓠꓬꓲ ꓟ ꓑꓶꓸ ꓓꓴ ꓟꓽ ꓢꓷꓸ ꓟ ꓥ꓿ ꓮ ꓡꓲ ꓔ ꓐꓯ ꓔ ꓠꓽ ꓠꓲ ꓧꓳꓸ ꓝꓲꓸ ꓕꓲ ꓗꓸ ꓡꓰ ꓠꓲ ꓪꓴꓻ ꓛꓲ ꓥ ꓠꓲ ꓠꓴ ꓟ ꓫꓬꓹ ꓧꓪ ꓐꓴ꓿ ꓕꓲ ꓗꓸ ꓡꓰ ꓕꓲ ꓗꓸ ꓬꓲ ꓜꓯꓻ ꓔꓶꓸ ꓙꓳˍ ꓥ꓿ ꓜꓯꓻ ꓟꓽ ꓙꓳ ꓡꓰ ꓔ ꓡꓰ ꓠꓴ ꓠꓬꓹ ꓟꓽ ꓙꓬ ꓕꓲ ꓔ꓿ ꓪꓴꓸ ꓟ ꓑꓶꓸ ꓓꓴ ꓠꓲ ꓐꓹ ꓐ ꓡꓰ ꓣꓳ ꓐꓴ ꓔꓯ ꓫꓵꓻ ꓫꓬ ꓘꓳꓽ ꓖꓶ ꓠꓴ ꓟ ꓗꓪ ꓖꓬ ꓐꓯ ꓔ ꓠꓲ ꓮ ꓡꓲ ꓡꓯ ꓐꓯ꓿ ꓣꓳ ꓐꓴ ꓔꓯ ꓐꓽ ꓚ ꓓꓲ ꓠꓽ ꓟꓲ ꓫꓵ ꓟꓲ ꓓꓽ ꓢꓲ ꓘꓳꓽ ꓓꓳ ꓧꓪ ꓠꓬ ꓥꓳ ꓡꓰ꓿ ꓟꓽ ꓥ ꓕ ꓗꓷ ꓕꓽ ꓞ ꓕꓽ ꓕꓽ ꓞ ꓕꓽ ꓮ ꓠꓬ ꓫꓸ ꓙꓵˍ ꓖꓯ ꓥꓳ ꓡꓰ꓿ ꓪꓴꓸ ꓔ ꓠꓲ ꓐꓹ ꓐ ꓗꓴꓷꓼ ꓗꓪ ꓠꓽ ꓠꓲ ꓠꓴ ꓓꓳ ꓡꓳ ꓒꓴ ꓡꓳ ꓢꓲ ꓡꓰ ꓘꓳꓽ ꓖꓪ ꓣꓳ ꓫꓵꓻ ꓫꓬ ꓡꓰ ꓘꓳꓽ ꓔ ꓣꓳ꓿ ꓪꓴꓸ ꓐꓯ ꓠꓽ ꓠꓲ ꓠꓴ ꓖꓲ ꓠꓲꓹ ꓟꓽ ꓫꓵ꓾ ꓠꓴ ꓔꓲ ꓠꓲ ꓓꓵꓽ ꓙꓽ ꓙꓽ꓾ ꓠꓲꓸ ꓟꓲ ꓟꓽ ꓢꓯꓼ ꓕꓵꓼ ꓢꓲ ꓠꓴ ꓠꓲꓸ ꓟꓲ ꓟꓽ ꓙꓽ ꓖꓶ ꓢꓲ ꓮ ꓕꓽ ꓕꓲ ꓑ ꓟ ꓙꓽ ꓖꓶ ꓐꓯ꓿ ꓠꓴ ꓠꓲꓸ ꓟꓲ ꓙꓽ ꓖꓶ ꓠꓹ ꓟ ꓐꓱ ꓶ ꓠꓽ ꓠꓲ ꓣꓳ ꓦꓬꓼ ꓠꓬꓲ ꓥ ꓕꓳ ꓟ ꓘꓳ-ꓪꓲ ꓦꓬꓼ ꓠꓬꓲ ꓛꓲ ꓡ ꓕꓽ ꓧꓪ ꓬꓲ ꓐꓶꓽ ꓪꓴ-ꓢ ꓠꓯꓸꓼ ꓗꓪ ꓙꓽ ꓖꓶ ꓓꓳ ꓡꓰ ꓝꓲ ꓠꓹ ꓔ ꓥꓳ ꓡꓰ꓿ ꓮ ꓕꓽ ꓡꓳꓹ ꓬꓰ ꓟ ꓦꓬꓼ ꓠꓬꓲ ꓛꓲ ꓡꓳ ꓟ ꓐꓯ ꓡꓳꓹ ꓟꓽ ꓡꓳꓹ ꓡ ꓠꓯꓸ ꓣꓳ ꓗꓳ ꓓꓵꓽ ꓡꓳꓹ ꓡ ꓠꓴ ꓟ ꓔꓯ ꓢꓲ ꓐꓯ ꓠꓯꓸ ꓥꓳ ꓡꓰ꓿ ꓪꓴꓸ ꓡꓰ ꓕꓲ ꓡꓰ ꓔ ꓠꓲ ꓠꓴ ꓟ ꓫꓬꓹ ꓧꓪ ꓐꓴ ꓕꓱ ꓟ ꓠꓽ ꓠꓲ ꓧꓹ ꓤ ꓐꓯ ꓗꓹ ꓡꓳ ꓫꓬ ꓥꓳ ꓠꓲ ꓠꓴ ꓟ ꓫꓬꓹ ꓧꓪ ꓐꓴ꓿ ꓝꓸ ꓢꓲ ꓡꓳꓸ ꓠꓬꓲ ꓕꓽ ꓠꓽ ꓠꓲ ꓜ ꓖꓴ ꓠꓬ ꓠꓽ ꓠꓲ ꓫꓵꓻ ꓜ ꓖꓴ ꓥ ꓙꓳ꓿ ꓡꓳꓸ ꓜ ꓙꓲˍ ꓟ ꓜ ꓖꓴ ꓥ ꓙꓳ꓿ ꓮ ꓠꓯ ꓕꓱ ꓡꓱ ꓛꓳꓽ ꓕꓲ ꓗꓽ ꓠꓲ ꓖꓳ ꓐꓽ ꓡꓳꓸ ꓜ ꓙꓲˍ ꓟ ꓠꓬ ꓐ ꓗꓷ ꓥꓳ ꓫꓬꓼ ꓐꓯ ꓠꓽ ꓠꓴ ꓮ ꓔꓯ ꓫꓵꓽ ꓟꓽ ꓥ ꓟ ꓫꓵꓻ ꓡꓰ ꓘꓳꓽ ꓔ ꓕꓲ ꓐꓯ ꓢꓳ ꓑ ꓡꓰ ꓥꓳ ꓡꓰ꓿ ꓫꓵꓻ ꓡꓰ ꓘꓳꓽ ꓔ ꓙꓳ꓿ ꓜ ꓖꓴ ꓜ ꓖꓴ ꓠꓽ ꓠꓲ ꓡꓳꓸ ꓜ ꓙꓲˍ ꓟ ꓜ ꓖꓴ ꓥ ꓙꓳ꓿ ꓟꓲ ꓠꓯ ꓗꓪ ꓠꓽ ꓠꓲ ꓜ ꓖꓴ ꓮꓽ ꓟꓬꓹ ꓙꓳ꓿ ꓗꓴꓷꓼ ꓖ ꓟꓬ ꓮꓽ ꓟꓬꓹ ꓗꓴꓷꓼ ꓙꓳ꓿ ꓙꓲ ꓬꓰ ꓢꓴ ꓡꓰ ꓮꓽ ꓟꓬꓹ ꓙꓳ꓿ ꓟꓶ ꓥ ꓪꓴꓸ ꓡꓰ ꓡ ꓐꓯ ꓖꓶ ꓫꓵꓻ ꓡꓰ ꓘꓳꓽ ꓥꓳ ꓫꓵꓽ ꓕꓲ ꓖ ꓡꓰ ꓟꓽ ꓙꓳ꓿ ꓐꓲ ꓡ ꓟ ꓡꓰ ꓮꓽ ꓡ ꓘꓳ ꓟꓽ ꓬꓰ ꓢꓲ ꓥꓳ ꓡꓰ꓿ ꓳ ꓡꓰ ꓔ ꓖꓳ ꓡꓱ ꓥ ꓟꓲ ꓐꓹ ꓐ ꓡꓰ ꓜꓽ ꓖꓶˍ ꓟ ꓦꓲ ꓗꓪ ꓠꓽ ꓠꓲ ꓫꓵꓻ ꓡꓰ ꓘꓳꓽ ꓔ ꓡꓳ꓿ ꓡꓳꓸ ꓜꓽ ꓙꓲˍ ꓟ ꓜ ꓖꓴ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲꓹ ꓘꓪ ꓫꓵˍ ꓡꓳ ꓠꓲꓹ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓬ ꓟꓴꓽ ꓗꓪ ꓗꓴꓷꓼ ꓗꓪ ꓠꓬ ꓫꓵꓻ ꓫꓬ ꓡꓰ ꓘꓳꓽ ꓔ ꓥ ꓐꓯˍ ꓟ ꓑꓶꓸ ꓓꓴ ꓫꓵꓻ ꓫꓬ ꓖꓳ ꓟ ꓠꓯꓸꓼ ꓗꓪ ꓚ ꓙꓰ ꓐ ꓡ ꓠꓹ ꓟ ꓐꓱ ꓠꓬ ꓐꓹ ꓐ ꓠꓲꓹ ꓡꓶꓽ ꓞꓳꓹ ꓓꓴ ꓕꓲ ꓫꓬꓼ ꓡꓰ ꓙꓳˍ ꓥ ꓠꓲꓹ ꓠꓴ ꓟ ꓫꓬꓹ ꓧꓪ ꓐꓴ꓿ ꓡꓯꓼ ꓫꓵ ꓞꓳ ꓙꓰ ꓡꓯ ꓟꓳꓻ ꓖꓶ ꓓꓴ ꓕꓳ 21 ꓕꓱ 21 ꓝꓲ ꓗꓪ ꓡꓰ ꓐꓯˍ ꓐꓰ ꓠꓬ ꓡꓳ ꓒꓱ ꓗꓪ ꓟ ꓜ ꓖꓴ ꓠꓬ ꓡꓳꓸ ꓜ ꓙꓲˍ ꓟ ꓟꓬ ꓐ ꓡꓰ ꓐꓰ ꓗꓹ ꓢꓲ ꓫꓵꓻ ꓫꓬ ꓥ ꓡꓳ ꓐꓯ ꓢꓲ ꓡꓲ ꓡꓲ ꓟꓸ ꓖꓶˍ ꓥ ꓠꓲꓹ ꓠꓴ ꓟ ꓫꓬꓹ ꓧꓪ ꓐꓴ꓿ ꓠꓲꓹ ꓘꓪ ꓟꓽ ꓫꓵ ꓕꓱ ꓟ ꓔꓯ ꓑ ꓙꓽ ꓕꓽ ꓥ ꓕꓱ ꓟ ꓔꓯ ꓕꓱ ꓡꓱ ꓡꓯꓼ ꓫꓵ ꓡꓯꓼ ꓫꓵ ꓓꓵꓽ ꓙꓽ ꓠꓬꓲ ꓕꓽ ꓟ ꓥ ꓮꓽ ꓗꓸ ꓠꓲꓹ ꓘꓪ ꓫꓵ ꓢ ꓘꓪ ꓕꓲ ꓦꓬꓼ ꓬꓲꓼ ꓔ ꓕꓽ ꓡꓰ ꓠꓬ ꓮ ꓠꓯ ꓫꓵꓻ ꓫꓬ ꓐꓯ ꓓꓴ ꓟꓽ ꓠꓽ ꓮ ꓠꓬ ꓗꓪ ꓛꓲ ꓫꓬꓸ ꓙꓬ ꓟꓴ ꓮ ꓠꓬ ꓗꓪ ꓛꓲ ꓡꓳꓸ ꓙ ꓙꓬ ꓐꓯ ꓕꓽ ꓠꓬ ꓮ ꓠꓬ ꓗꓪ ꓛꓲ ꓐꓱꓽ ꓡꓰ ꓙꓳ ꓟ ꓐꓯ ꓢꓲ ꓥ ꓕꓱ ꓡꓱ ꓓꓵꓽ ꓙꓽ ꓠꓬꓲ ꓔ ꓠꓽ ꓠꓲ ꓬꓲꓼ ꓟꓶ ꓡꓰ ꓟꓽ ꓕꓳ ꓟ ꓔꓯ ꓗꓹ ꓛꓲ ꓠꓬ ꓜꓲ ꓢꓲ ꓥꓳ ꓡꓰ ꓳ ꓡꓰ ꓔ ꓛꓲ ꓥ꓿ ꓠꓲꓹ ꓠꓵ ꓫꓬꓹ ꓧꓪ ꓟꓸ ꓪ ꓢ ꓠꓲ ꓮ ꓠꓱ ꓕꓽ ꓠꓽ ꓠꓲ ꓮ ꓠꓱ ꓕꓽ ꓥ ꓖꓶ ꓠꓲ ꓞꓲꓽ ꓟ ꓮ ꓔꓲ ꓣꓳ ꓢꓲꓽ ꓥꓳ ꓡꓰ ꓮ ꓔꓲ ꓣꓳ ꓕꓽ ꓠꓽ ꓠꓲ ꓮ ꓔ ꓐꓯ ꓕꓽ ꓟꓲꓽ ꓙꓲ ꓠꓽ ꓠꓬꓲ ꓕꓽ ꓠꓯꓸ ꓖꓯ ꓥꓳ ꓡꓰ ꓮ ꓕꓽ ꓣꓳ ꓓꓽ ꓟ ꓔꓲ ꓘꓱꓽ ꓟ ꓠꓯ ꓒ ꓓꓳ ꓡꓳ ꓐꓯ ꓕꓽ ꓠꓽ ꓟꓴꓽ ꓖꓪ ꓕꓲ ꓘꓴꓻ ꓓꓳ ꓡ ꓕꓽ ꓥ ꓖꓪ ꓟꓽ ꓗꓴꓸ ꓠꓹ ꓕꓲ ꓚꓱꓹ ꓟꓽ ꓙꓳ꓿ ꓝꓸ ꓢꓲ ꓠꓲ ꓥ ꓮ ꓡꓲ ꓐꓯ ꓮ ꓔꓲ ꓘꓶꓽ ꓘꓹ ꓢꓯꓼ ꓐꓯ ꓠꓯ ꓢꓲ ꓒꓽ ꓠꓯꓸꓼ ꓗꓪ ꓡꓰ ꓘꓶꓽ ꓘꓹ ꓐꓯ ꓣꓳ ꓗꓴ ꓚꓲ ꓛꓬ ꓑꓶꓸ ꓓꓴ ꓠꓽ ꓠꓲ ꓮꓸ ꓫꓵ ꓘꓶꓽ ꓘꓹ ꓓꓴ ꓟꓽ ꓙꓳ ꓐꓯ ꓥꓳ ꓡꓰ꓿ ꓪꓴꓸ ꓟ ꓑꓶꓸ ꓓꓴ ꓕꓱ ꓡꓱ ꓐꓷ꓿ ꓪꓴꓸ ꓔ ꓠꓽ ꓠꓲ ꓟꓲ ꓟꓲ ꓟꓶꓽ ꓘꓶꓽ ꓗꓪ ꓕꓲ ꓕꓲ ꓦꓲ ꓟ ꓗꓪ ꓮ ꓡꓲ ꓛꓱꓼ ꓡ ꓐꓯ ꓠꓴ ꓟ ꓢ ꓘꓪ ꓡꓰ ꓮꓽ ꓙꓵ ꓟꓸ ꓖꓶ ꓡ ꓖꓴ꓿ ꓮꓽ ꓙꓵ ꓢꓷꓸ ꓕꓱ ꓡꓱ ꓗꓷ ꓬꓰꓳ꓿ ꓪꓴꓸ ꓔ ꓢꓲ ꓠꓲ ꓐꓹ ꓐ ꓪꓴ-ꓢ ꓠꓽ ꓠꓲ ꓙꓵꓽ ꓠꓬꓲꓸ ꓕꓲ ꓟ ꓗꓪ ꓠꓬꓲꓸ ꓠꓸ ꓢꓲ ꓠꓬꓲ ꓡꓯꓼ ꓶꓸ ꓡꓯꓼ ꓙ ꓟ ꓗꓪ ꓟꓴꓽ ꓗꓪ ꓝꓲ ꓓꓴ ꓕꓱ ꓡꓱ ꓦꓰꓼ ꓢꓲ ꓠꓲ ꓫꓱꓸ ꓖꓶ ꓔꓬ ꓟ ꓔꓯ ꓔ ꓛꓲ ꓦ ꓐꓬꓱꓽ ꓗꓪ ꓟꓳꓻ ꓠꓬꓲˍ ꓪꓴꓸ ꓟ ꓔꓯ ꓢꓲꓽ ꓙꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮ ꓡꓲ ꓐꓯ ꓐꓯ ꓠꓽ ꓠꓲ ꓮ ꓠꓯ ꓠꓴ ꓪꓽ ꓙꓲ ꓠꓹ ꓟ ꓙ ꓖꓴ ꓠꓽ ꓠꓲ ꓫꓵꓻ ꓟꓽ ꓥ ꓐꓯ ꓠꓴ ꓟ ꓠꓲ ꓚꓬꓴ ꓐꓱ ꓫꓬꓹ ꓠꓯ ꓥꓳ ꓡꓰ꓿ ꓚꓬꓴ ꓚꓬꓴ ꓔꓬ ꓚꓬꓴ ꓪꓴꓸ ꓡꓰ ꓔꓳꓸ ꓫꓵꓽ ꓡꓳ ꓒꓱ ꓗꓪ ꓣꓳ ꓐꓴ ꓐꓱ ꓶ ꓜꓽ ꓖꓶˍ ꓟ ꓑꓶꓸ ꓓꓴ ꓠꓲ ꓠꓲꓸ ꓟꓲ ꓣꓳ ꓐꓴ ꓖꓳ ꓗꓪ ꓙꓲ ꓪ ꓠꓹ ꓟ ꓐꓱ ꓶ ꓠꓽ ꓠꓲ ꓮ ꓡꓲ ꓐꓯ ꓠꓲ ꓠꓲ ꓠꓲꓸ ꓟꓲ ꓜꓽ ꓖꓶ ꓟ ꓓꓳ ꓡꓰ ꓕꓽ ꓠꓽ ꓠꓲ ꓠꓴ ꓐꓱ ꓶ ꓬꓲ ꓖꓳ ꓗꓷ ꓥ ꓐꓯ ꓓꓴ ꓟ ꓠꓽ ꓠꓲ ꓕꓲ ꓗꓪ ꓙꓳ ꓡꓯꓼ ꓫꓵ ꓢꓷ ꓪ ꓓꓽ ꓐꓷ꓿ ꓬꓳ-ꓦ ꓕꓳ 20 ꓕꓱ 20 ꓝꓲ ꓗꓪ ꓠꓽ ꓠꓲ ꓡꓰ ꓐꓯ ꓐꓯ ꓬꓰ-ꓢꓴ ꓠꓲ ꓕꓳ-ꓟ ꓔꓯ ꓐꓯ ꓖꓶ ꓟꓽ ꓟꓳꓻ ꓠꓬꓲˍ ꓟꓲ ꓙꓵꓻ ꓕꓱ ꓡꓱ ꓐꓯ ꓖꓶ ꓕꓱ ꓮꓸ ꓫꓵ ꓪꓴꓸ ꓠꓬ ꓟꓽ ꓟꓳꓻ ꓠꓬꓲˍ ꓟꓲ ꓙꓵꓻ꓿ ꓕꓳ-ꓟ ꓠꓽ ꓠꓲ ꓮ ꓡꓲ ꓐꓯ ꓐꓯ ꓕꓽ ꓠꓲ ꓮꓽ ꓠꓯ ꓢꓲ ꓒꓽ ꓬꓰ-ꓢꓴ ꓠꓽ ꓫꓸ ꓢꓯꓸ ꓡꓳ ꓚꓬ ꓥ ꓠꓴ ꓡꓰ ꓟꓳꓻ ꓠꓬꓲ ꓚꓬ ꓐꓯ ꓕꓽ ꓠꓲ ꓬꓲ ꓠꓽ ꓠꓲ ꓥ ꓠꓽ ꓟꓽ ꓟꓳꓻ ꓕꓽ ꓟꓽ ꓙꓵ ꓕꓱ ꓡꓱ ꓐꓯ ꓙꓳ ꓕꓳ-ꓟ ꓠꓽ ꓠꓲ ꓳ ꓟ ꓑꓶꓸ ꓓꓴ ꓢꓲ ꓒꓽ ꓬꓰ-ꓢꓴ ꓔꓳꓽ ꓔꓳꓽ ꓬꓲ ꓔꓯ ꓟꓸ ꓖꓶ ꓗꓷꓳ꓿ ꓥꓪ ꓡꓯꓼ ꓒꓯꓹ ꓗꓪ ꓔꓱꓹ ꓠꓬꓲ ꓥ ꓥꓪ ꓜꓴꓽ ꓐꓬ ꓗꓪ ꓫꓱꓽ ꓡꓯ ꓐꓯ ꓢꓲ ꓠꓲ ꓬꓲ ꓔꓯ ꓟꓸ ꓖꓶ ꓕꓽ ꓢꓲ ꓬꓲ ꓙꓵꓻ ꓗꓷꓳ ꓐꓯ꓿ ꓖꓳ ꓟ ꓑꓶꓸ ꓓꓴ ꓢꓲ ꓒꓽ ꓬꓰ-ꓢꓴ ꓡꓰ ꓮ ꓡꓲ ꓐꓯ ꓟꓽ ꓟꓳꓻ ꓥ ꓟꓲ ꓙꓵꓻ ꓢꓴ ꓠꓽ ꓠꓲ ꓶꓻ ꓞꓳ ꓫꓱꓽ ꓞꓳ ꓡꓳ ꓕꓱ ꓡꓱ ꓐꓯ ꓢꓲ ꓟꓸ ꓖꓶ ꓥ꓿ ꓖꓳ ꓟ ꓑꓶꓸ ꓓꓴ ꓠꓲ ꓐꓹ ꓐ ꓡꓰ ꓙꓽ ꓖꓶ ꓔ ꓟ ꓗꓴꓷꓼ ꓣꓳ ꓐꓴ ꓔꓯ ꓙꓳˍ ꓡꓳ ꓐꓯ ꓓꓴ ꓟ ꓠꓴ ꓟꓳꓻ ꓖꓯ ꓥꓳ ꓡꓰ ꓠꓲꓸ ꓟꓲ ꓣꓳ ꓟꓽ ꓟꓳꓻ ꓖꓳ ꓡꓱ ꓥ ꓟꓲ ꓮ ꓡꓲ ꓬꓰ ꓐꓯ ꓙꓲˍ ꓐꓯ ꓳ ꓟ ꓠꓽ ꓠꓲ ꓟꓲ ꓔꓯ ꓟꓲ ꓢꓲ ꓮꓽ ꓙ ꓥ ꓠꓽ ꓠꓲ ꓙꓵꓻ ꓕꓶꓻ ꓬꓰꓳ ꓚꓽ ꓚꓽ ꓕꓲ ꓙꓳˍ ꓐꓷˍ ꓐꓯ ꓓꓴ ꓟ ꓣꓳ ꓟꓳ ꓮ ꓡꓲ ꓐꓯ ꓦ ꓐꓬꓱꓽ ꓟꓳ ꓠꓬꓲ ꓥꓳ ꓢꓯ꓿ ꓮ ꓔ ꓠꓲ ꓪꓴ-ꓢ ꓐꓯ ꓘꓶ ꓕꓲ ꓟ ꓔꓯ ꓓꓵꓽ ꓙ ꓠꓬꓲ ꓔ ꓠꓽ ꓠꓲ ꓮ ꓫꓵ ꓫꓬ ꓡꓰ ꓙꓳ ꓡꓳ ꓐ ꓠꓬ ꓐ ꓙꓳ ꓗꓳ ꓑꓳ ꓟꓳ ꓙ ꓣꓳ ꓫꓬ ꓙꓳ ꓐꓯ ꓕꓽ ꓠꓲ ꓠꓴ ꓬꓲ ꓕꓽ ꓚꓲ ꓐꓲ ꓓꓵꓽ ꓙ ꓠꓬꓲ ꓔ ꓖꓴ ꓗꓹ ꓛꓲ ꓥ ꓠꓲ ꓠꓴ ꓟ ꓫꓬ ꓧꓪ ꓐꓴ ꓖꓳ ꓟ ꓑꓶꓸ ꓓꓴ ꓠꓲ ꓮ ꓡꓲ ꓐꓯ ꓐꓯ ꓕꓽ ꓟꓽ ꓟꓳꓻ ꓟꓲ ꓙꓵꓻ ꓢꓴ ꓠꓽ ꓠꓲ ꓶꓼ ꓞꓳ ꓫꓱꓽ ꓞꓳ ꓥ ꓐꓯ꓿ ꓖꓳ ꓟ ꓑꓶꓸ ꓓꓴ ꓐꓹ ꓐ ꓗꓴꓷꓼ ꓮ ꓡꓲ ꓥ ꓟ ꓠꓲꓸ ꓟꓲ ꓟꓶꓽ ꓘꓶꓽ ꓣꓳ ꓐꓴ ꓔꓯ ꓟꓸ ꓖꓶ ꓡ ꓕꓽ ꓠꓴ ꓙꓵꓻ ꓥ ꓖꓳ ꓗꓪ ꓔꓬ ꓪ ꓓꓴ ꓥꓳ ꓐꓯ ꓓꓴ ꓟ ꓔꓯ ꓜꓽ ꓜꓲꓼ ꓞꓲ ꓠꓲ ꓦ ꓠꓯꓸꓼ ꓗꓪ ꓡꓯꓼ ꓫꓴ ꓪꓴꓽ ꓡ ꓝꓲ꓿ ꓟꓴ ꓖꓶ ꓓꓴ ꓕꓳ ꓶ ꓢꓳ ꓑ ꓣꓳ ꓐꓴ ꓐꓯ ꓗꓷ ꓠꓴ ꓟ ꓗꓪ 21 ꓕꓱ 16 ꓝꓲ ꓗꓪ ꓡꓰ ꓐꓯ ꓐꓯ ꓡ ꓠꓲ ꓫꓵꓻ ꓙ ꓓꓴ ꓟ ꓡꓰ ꓠꓲ 1500 ꓕꓶꓻ ꓥ꓾ ꓡꓳ ꓒꓱ ꓠꓽ ꓠꓲ ꓡꓲ ꓡꓯꓼ ꓥ ꓕꓲ ꓐꓯ ꓕꓱ ꓡꓲ ꓡꓯꓼ ꓙꓳ ꓕꓲ ꓐꓯ ꓟ ꓥ꓿ ꓦꓲ ꓟ ꓕꓲ ꓗꓷ ꓠꓲ ꓕꓲ ꓡꓲ ꓔꓬ ꓙꓳ ꓐꓯ ꓓꓴ ꓟ ꓠꓽ ꓡꓯꓼ ꓫꓵ ꓕꓲ ꓡꓲ ꓟ ꓥ ꓐꓷ꓿ ꓮ ꓠꓯ ꓠꓲꓹ ꓠꓴ ꓟ ꓫꓬꓹ ꓪ ꓐꓴ ꓮ ꓓꓲ ꓓꓲ ꓠꓲꓹ ꓘꓪ ꓫꓵ ꓥ ꓗꓹ ꓛꓲ ꓟ ꓥ꓿ ꓖꓳ ꓑꓳ ꓔ ꓠꓲ ꓟꓴ ꓚ ꓕꓲ ꓘꓶ ꓢꓴ ꓠꓬ ꓕꓽ ꓠꓯ ꓠꓲ ꓟꓴ ꓗꓪ ꓗꓪ ꓟ ꓡꓳ ꓒꓱ ꓠꓬ ꓟꓴ ꓗꓪ ꓗꓪ ꓐꓰ ꓬꓯꓼ ꓡ ꓟ ꓥꓪ ꓟꓳ ꓥ ꓕꓲ ꓡꓰ ꓐꓯ꓿ ꓕꓲ ꓟ ꓠꓽ ꓠꓲ ꓑ ꓟꓳ ꓬꓲ ꓗꓳ ꓡꓳ ꓟꓵ ꓗꓪ ꓬꓳ-ꓦ ꓔꓯ ꓦ ꓐꓱ ꓮꓽ ꓙꓵ ꓗꓪ ꓟꓸ ꓖꓶ ꓗꓷꓳ꓿ ꓮ ꓠꓯ ꓪꓴ-ꓢ ꓔꓬ ꓗꓪ ꓙꓳ ꓔꓳ ꓔꓳ ꓬꓯꓼ ꓡ ꓟ ꓔꓯ ꓥꓪ ꓗꓹ ꓟꓳ ꓗꓷ ꓟ ꓬꓲ ꓢꓷꓸ ꓙ ꓟꓳ ꓙ ꓡꓳ ꓠꓲ ꓠꓴ ꓟ ꓫꓬꓹ ꓧꓪ ꓐꓴ꓿ ꓖꓳ ꓑꓳꓸ ꓔꓴ ꓬꓲ ꓢꓷꓸ ꓙ ꓟꓳ ꓙ ꓘꓶ ꓟꓳ ꓬꓲ ꓡꓰ ꓟꓳ ꓗꓷ ꓟ ꓦ ꓐꓱ ꓕꓱ ꓟ ꓠꓬ ꓡ ꓠꓹ ꓟ ꓦꓬꓼ ꓠꓬꓲ ꓗꓪ ꓒꓱꓼ ꓡ ꓠ ꓗꓹ ꓟ ꓮꓽ ꓙꓵ ꓬꓲ ꓔꓯ ꓟꓳꓸ ꓖꓶ ꓗꓷ ꓓꓴ ꓟ ꓥ꓿ ꓖꓳ ꓑꓳꓸ ꓔꓴ ꓠꓲꓹ ꓟꓲ ꓢꓳ ꓓꓴ ꓟ ꓖꓶ ꓖꓳ ꓟ ꓑꓳꓸ ꓓꓴ ꓣꓳ ꓢꓳ ꓥꓳ꓿ 21 ꓕꓱ ꓟꓳꓸ ꓖꓶ ꓓꓴ ꓕꓳ 21 ꓕꓱ 10 ꓞꓲ ꓗꓪ ꓠꓬ ꓟꓴꓽ ꓗꓪ ꓗꓪ ꓐꓹ ꓐ ꓔꓯ ꓐꓰ ꓬꓯꓼ ꓡ ꓟ ꓢꓲꓽ ꓫꓸ ꓟ ꓡꓳ ꓒꓱ ꓙꓱ-ꓣꓴ-ꓢ-ꓡꓱ ꓟꓳꓸ ꓖꓶ ꓡꓺꓳ꓿ ꓥꓪ ꓔꓯ ꓟꓳꓸ ꓖꓶ ꓡ ꓟ ꓥ ꓐꓯ ꓐꓯ ꓢꓲ ꓬꓲ ꓡꓰ ꓕꓲ ꓧꓶꓸ ꓢꓷꓸ ꓙ ꓟꓳ ꓙ ꓗꓷꓳ꓿ ꓮ ꓟꓶ ꓟꓲ ꓟꓳꓻ ꓢ ꓖꓪ ꓟꓲ ꓟꓳꓻ ꓓꓴ ꓥ ꓪ ꓕꓲ ꓐꓯ ꓕꓲ ꓬꓲ ꓢ ꓖꓪ ꓡꓰ ꓠꓲ ꓬꓲ ꓠꓽ ꓠꓲ ꓗꓹ ꓖꓳ ꓟ ꓔꓯ ꓟꓳꓻ ꓓꓴ ꓥꓳ꓿ ꓮ ꓟꓶ ꓡꓰ ꓥ ꓟꓳꓻ ꓗꓷ ꓓꓴ ꓟ ꓕꓲ ꓡꓰ ꓐꓯ ꓕꓲ ꓮ ꓡꓲ ꓬꓳ-ꓦ ꓡꓰ ꓕꓲ ꓡꓰ ꓢꓷꓸ ꓙ ꓟꓳ ꓙ ꓠꓲ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓯ ꓣꓳ ꓠꓲꓹ ꓟꓲ ꓦ ꓐꓬꓱꓽ ꓗꓪ ꓟꓳꓻ ꓡꓯ꓿ ꓐꓹ ꓐ ꓡꓰ ꓙꓽ ꓖꓶ ꓖꓶ ꓟ ꓦꓲ ꓕꓱ ꓟ ꓔꓯ ꓦ ꓐꓬꓱꓽ ꓗꓪ ꓡꓯꓼ ꓫꓵ ꓠꓲꓹ ꓟꓲ ꓟꓳꓻ ꓠꓲꓹ ꓟꓲ ꓗꓪ ꓞꓳ ꓣꓳ ꓥ ꓟꓲ ꓟꓳꓻ ꓡꓯ꓿ ꓢ ꓖꓪ ꓣꓳ ꓟꓬ ꓢꓶꓽ ꓗꓪ ꓔꓯ ꓟꓳꓻ ꓟ ꓦꓬꓼ ꓠꓬꓲ ꓗꓪ ꓛꓲ ꓠꓲꓹ ꓟ ꓟ ꓕꓽ ꓙꓬ ꓡꓰ ꓝꓲ ꓐꓯ ꓢꓲ ꓢꓯꓼ ꓖꓶ ꓠꓲꓹ ꓫꓵ ꓥ꓿ ꓙꓱ-ꓣꓴ-ꓢ-ꓡꓱ ꓐꓰ ꓟꓲ ꓠꓯ ꓙꓱ-ꓣꓴ-ꓢ-ꓡꓱ ꓡꓳ ꓒꓱ ꓠꓬ ꓠꓬꓲ ꓔꓱꓹ ꓥ ꓕꓱ ꓡꓱ ꓐꓯ ꓕꓱ ꓥ꓿ ꓖꓳ ꓟ ꓑꓶꓸ ꓓꓴ ꓥ꓾ ꓖꓳ ꓟ ꓠꓬ ꓙꓳ ꓜ ꓖꓴ ꓕꓲ ꓚꓱꓹ ꓜ ꓖꓴ ꓥ ꓟꓲ ꓖꓳ ꓡꓱ ꓔꓲ ꓙꓳ꓿ ꓟꓴꓽ ꓗꓪ ꓗꓪ ꓟ ꓙꓱ-ꓣꓴ-ꓢ-ꓡꓱ ꓐꓰ ꓟꓲ ꓠꓯ ꓗꓪ ꓟ ꓙꓱ-ꓣꓴ-ꓢ-ꓡꓱ ꓮ ꓡꓲ ꓔ ꓟ ꓮꓽ ꓙꓵ ꓬꓲ ꓒꓬꓱꓽ ꓠꓽ ꓠꓲꓹ ꓟ ꓖꓶ ꓡ ꓗꓷꓳ꓿ ꓖꓳ ꓟ ꓑꓶꓸ ꓓꓴ ꓠꓲ ꓮ ꓠꓯ ꓐꓹ ꓐ ꓡꓰ ꓜꓽ ꓖꓶ ꓔ ꓟ ꓗꓴꓷꓼ ꓠꓽ ꓠꓲ ꓕꓲ ꓠꓬ ꓗꓪ ꓛꓲ ꓔꓲ ꓠꓲꓹ ꓘꓪ ꓫꓵ ꓓꓴ ꓗꓹ ꓛꓲ ꓓꓴ ꓔꓲ ꓥ ꓐꓷ ꓐꓯ ꓓꓴ ꓟ ꓔꓯ ꓡꓲ ꓡꓲ ꓓꓵꓽ ꓙꓽ ꓢꓲ ꓠꓬꓲ ꓦ ꓠꓯꓸꓼ ꓗꓪ ꓪꓴꓽ ꓡ ꓝꓲ꓿ ꓬꓲ ꓚꓰ ꓪꓴꓸ ꓕꓳ ꓶ 28 ꓕꓱ 12 ꓝꓲ 13 ꓝꓲ ꓗꓪ ꓡꓳꓸ ꓠꓬꓹ ꓕꓯ ꓬ-ꓗꓴ ꓬꓲꓼ ꓟꓬ ꓗꓪ ꓟꓳꓻ ꓟ ꓜ ꓖꓴ ꓥ ꓕꓱ ꓡꓱ ꓐꓯ ꓕꓱ ꓬꓲ ꓠꓽ ꓠꓲ ꓟꓳꓻ ꓗꓷꓳ꓿ ꓬ-ꓗꓴ ꓕꓲ ꓕꓲ ꓣꓳ ꓥ ꓟꓲ ꓟꓳꓻ ꓗꓷꓳ꓿ 12 ꓝꓲ ꓗꓪ ꓠꓽ ꓠꓲ ꓐꓯ ꓐ ꓓꓯ ꓙꓱ ꓕꓲ ꓟ ꓠꓬ ꓟꓲ ꓠꓯ ꓗꓪ ꓐꓰ ꓟꓴꓽ ꓗꓪ ꓗꓪ ꓛꓲ ꓔꓳꓹ ꓞꓹ ꓢꓲ ꓠꓬꓲ ꓟꓴꓽ ꓗꓪ ꓝꓲ ꓓꓴ ꓐꓴ ꓓꓯ ꓓꓯ ꓬꓯꓼ ꓬꓯꓼ ꓬꓰ ꓔꓬ ꓟ ꓔꓯ ꓟꓳꓻ ꓡꓳ ꓕꓱ ꓡꓱ ꓐꓯ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓬ-ꓗꓴ ꓠꓽ ꓠꓲ ꓪꓴ-ꓢ ꓡꓰ ꓬꓲ ꓔꓯ ꓟꓳꓸ ꓖꓶ ꓟ ꓟꓵꓽ ꓖꓳ ꓟ ꓔꓯ ꓟꓳꓻ ꓗꓷꓳ꓿ ꓟꓴꓽ ꓗꓪ ꓝꓲ ꓓꓴ ꓓꓯ ꓓꓯ ꓬꓯꓼ ꓬꓯꓼ ꓬꓰ ꓔꓬ ꓟ ꓮꓽ ꓙꓵ ꓔꓯ ꓬꓲ ꓔꓯ ꓟꓳꓸ ꓖꓶ ꓗꓷꓳ꓿ ꓠꓲꓹ ꓠꓴ ꓟ ꓫꓬꓹ ꓧꓪ ꓐꓴ ꓥꓳ꓿ ꓠꓲꓹ ꓟꓲ ꓣꓳ ꓐꓴ ꓔꓯ ꓮ ꓡꓲ ꓗꓪ ꓚꓳ ꓟꓳꓸ ꓖꓶ ꓔꓬ ꓥ꓾ ꓪꓴ-ꓢ ꓐꓯ ꓘꓶ ꓕꓱ ꓟ ꓗꓪ ꓚꓳ ꓣꓳ ꓐꓴ ꓔꓯ ꓮ ꓡꓲ ꓗꓹ ꓟ ꓟꓵꓽ ꓮꓽ ꓙꓵ ꓣꓳ ꓐꓴ ꓔꓯ ꓟꓳꓸ ꓖꓶ ꓔꓬ ꓥ꓿ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓕꓲ ꓠꓬꓲ ꓡꓰ ꓕꓲ ꓠꓬꓲ ꓓꓵꓽ ꓙꓽ ꓠꓬꓲ ꓟꓲ ꓟꓲ ꓟꓶ ꓘꓶꓽ ꓟ ꓥꓪ ꓟꓽ ꓐꓳ ꓚꓲ ꓪ ꓐꓯ ꓟꓽ ꓘꓪꓽ ꓟꓲ ꓟꓽ ꓥ꓿ ꓣꓳ ꓑ ꓙꓽ ꓟꓶ ꓗꓷ ꓟ ꓐꓯ ꓘꓶ ꓕꓱ ꓟ ꓔꓯ ꓠꓴ ꓦꓲ ꓘꓪ ꓛꓲ ꓕꓽ ꓓꓵꓽ ꓙꓽ ꓠꓬꓲ ꓠꓲꓹ ꓘꓪ ꓫꓸ ꓥ ꓠꓲ ꓠꓴ ꓟ ꓫꓬꓹ ꓧꓪ ꓐꓴ꓿ ꓖꓳ ꓟ ꓡꓰ ꓐꓰ ꓕꓲ ꓡꓰ ꓞꓲ ꓢ ꓝꓲ ꓗꓪ ꓠꓬ ꓠꓲ ꓮ ꓡꓲ ꓐꓯ ꓐꓯ ꓠꓬ ꓝꓮꓲ ꓬꓲ ꓧꓳꓽ ꓧꓪ ꓓꓯ ꓙꓱ ꓪꓴꓸ ꓗꓪ ꓦꓰꓼ ꓞꓹ ꓢꓲ ꓠꓬꓲ ꓥꓪ ꓠꓬ ꓬꓲ ꓧꓳꓽ ꓧꓪ ꓥ ꓡꓳ꓿ ꓠꓴ ꓒꓵꓽ ꓒ ꓮ-ꓐ-ꓡ-ꓦ ꓬꓲ-ꓢ ꓪꓴ-ꓢ ꓥ ꓡꓳ꓿ ꓮ ꓟꓶ ꓠꓴ ꓬꓲꓼ ꓔ ꓔꓬ ꓟ ꓟꓵꓽ ꓠꓬ ꓥꓪ ꓠꓴ ꓔꓯ ꓖꓶˍ ꓥꓳ꓾ ꓠꓴ ꓞꓲꓼ ꓤ ꓡꓯꓹ ꓤ ꓔꓯ ꓖꓶˍ ꓥꓳ ꓐꓯ ꓗꓷꓳ ꓕꓲ ꓐꓯ꓿ ꓮꓽ ꓠꓱ ꓕꓯ ꓬ-ꓗꓴ ꓔꓯ ꓖꓶ ꓗꓷ ꓟ ꓮꓽ ꓙꓵ ꓠꓬ ꓠꓲꓸ ꓟꓲ ꓣꓳ ꓐꓴ ꓔꓯ ꓡꓯꓼ ꓪ ꓖꓶ ꓡ ꓟ ꓥ ꓡꓳ꓿ ꓟꓶ ꓥ ꓣꓳ ꓐꓴ ꓔꓯ ꓡꓳ ꓔꓳ ꓔꓳ ꓠꓬꓲ ꓖꓶ ꓡꓳ ꓫꓵꓽ ꓥ ꓐꓯ ꓓꓳ ꓟ ꓔꓯ ꓘꓳ ꓣꓴ ꓤ꓿ ꓘꓶꓽ ꓫꓵꓽ ꓡꓰ ꓠꓽ ꓠꓲ ꓥ ꓠꓴ ꓐꓱ ꓶ ꓙꓲ ꓖꓴ ꓟꓽ ꓙꓳ ꓮꓽ ꓟꓬꓹ ꓞꓳ ꓤ ꓮꓽ ꓟꓬꓹ ꓐꓯ ꓥ꓿ ꓖꓳ ꓡꓱ ꓥ ꓟꓲ ꓟꓽ ꓥ꓿ ꓘꓶꓽ ꓫꓵꓽ ꓡꓰ ꓐꓰ ꓘꓶꓽ ꓫꓵꓽ ꓫꓵꓽ ꓠꓽ ꓠꓲ ꓠꓵ ꓠꓲꓹ ꓙ ꓖꓴ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮ ꓡꓲ ꓥ ꓟꓲ ꓮꓽ ꓠꓱ ꓕꓯ ꓟꓽ ꓞꓳ ꓤ ꓔꓯ ꓟꓸ ꓔ ꓖꓶ ꓟ ꓮꓽ ꓙꓵ ꓠꓬ ꓠꓲꓸ ꓟꓲ ꓣꓳ ꓐꓴ ꓔꓯ ꓟꓸ ꓔ ꓖꓶ ꓫꓵꓽ ꓥ ꓐꓯ ꓓꓳ ꓟ ꓔꓯ ꓚꓵ ꓚꓵ ꓘꓳ ꓣꓴ ꓢꓲ ꓙꓵꓻ ꓡꓯ ꓠꓲ ꓠꓴ ꓟ ꓫꓬꓹ ꓧꓪ ꓐꓴ ꓕꓲ ꓐꓯ ꓠꓲꓹ ꓫꓵ ꓥ꓿ ꓝꓸ ꓢꓲ ꓠꓬ ꓮ ꓡꓲ ꓐꓯ ꓐꓯ ꓕꓽ ꓠꓲ ꓖꓳ ꓟ ꓗꓪ ꓠꓽ ꓠꓲ ꓮ ꓡꓲ ꓗꓹ ꓐꓯ ꓕꓽ ꓟꓬ ꓐꓲ ꓓꓳˍ ꓟ ꓟꓽ ꓙꓳ꓾ ꓮ ꓛꓬ ꓙꓱˍ ꓟ ꓟꓲ ꓟꓽ ꓙꓳ ꓕꓱ ꓡꓱ ꓐꓯ꓿ ꓟꓵꓽ ꓖꓳ ꓟ ꓗꓪ ꓛꓲ ꓕꓽ ꓠꓽ ꓠꓬ ꓐꓲ ꓓꓳ ꓫꓵꓽ ꓟꓽ ꓙꓳ꓿ ꓥ ꓮ ꓛꓬ ꓙꓱˍ ꓟ ꓟꓽ ꓙꓳ꓿ ꓠꓲꓸ ꓟꓲ ꓠꓽ ꓠꓲ ꓕꓲ ꓫꓵꓽ ꓗꓸ ꓡ ꓙꓳ ꓐꓯ ꓕꓽ ꓠꓽ ꓠꓲ ꓠꓻ ꓪꓴꓽ ꓠꓲ ꓮ ꓛꓬ ꓙꓱ ꓠꓲ ꓟꓬ ꓐꓲ ꓓꓳ ꓠꓲ ꓠꓲꓹ ꓫꓸ ꓟꓬ ꓫꓸ ꓠꓲ ꓕꓱ ꓡꓱ ꓔ ꓛꓲ ꓥ꓿ ꓟꓳꓸ ꓖꓶ ꓓꓴ 21 ꓕꓱ 4 ꓝꓲ ꓗꓪ ꓡꓰ ꓐꓯ ꓐ ꓬꓲ ꓪꓽ ꓟꓬ ꓐꓲ ꓮꓽ ꓙꓵ ꓫꓵꓻ ꓦ ꓖꓶˍ ꓥꓳ꓿ ꓟꓬ ꓐꓲ ꓕꓱ ꓟ ꓔꓯ ꓮ ꓡꓲ ꓟ ꓠꓲ ꓫꓵꓻ ꓖꓶ ꓡ ꓓꓴ ꓥ ꓐꓯ꓿ ꓢꓲ ꓒꓽ ꓬꓰ-ꓢꓴ ꓙꓲ-ꓢꓴ ꓡꓰ ꓔꓳ ꓠꓴ ꓔꓯ ꓫꓵꓻ ꓖꓶ ꓓꓴ ꓥ ꓥꓳ ꓡꓰ꓿ ꓮ ꓟꓶ ꓟꓽ ꓟꓳꓻ ꓦ ꓐꓬꓱꓽ ꓡꓰ ꓟꓳꓻ ꓡꓳ ꓠꓲ ꓠꓴ ꓟ ꓫꓬꓹ ꓧꓪ ꓐꓴ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓡꓰ ꓣꓳ ꓟꓬ ꓐꓲ ꓮꓽ ꓙꓵ ꓔꓯ ꓫꓵꓻ ꓖꓶ ꓓꓴ ꓥ꓿ ꓠꓲꓹ ꓥꓪ ꓟ ꓮꓽ ꓙꓵ ꓔꓯ ꓣꓴ ꓖꓶ ꓓꓴ ꓥ꓿ ꓐ ꓖꓶ ꓢꓴ ꓠꓽ ꓠꓲ ꓮ ꓣꓳ ꓤ ꓥ ꓐꓯ ꓗꓴꓷꓼ ꓖꓳ ꓟ ꓘꓴ ꓠꓯꓸꓼ ꓗꓪ ꓠꓽ ꓠꓲ ꓠꓲꓸ ꓟꓲ ꓠꓽ ꓠꓲ ꓣꓳ ꓐꓴ ꓔꓯ ꓐ ꓖꓶ ꓔꓬ ꓓꓴ ꓟ ꓠꓽ ꓠꓲ ꓕꓱ ꓕꓱ ꓟ ꓮꓸ ꓔꓳꓸ ꓚ ꓟ ꓔꓲ ꓟꓽ ꓙꓳ ꓥꓳ ꓐꓯ ꓠꓲ ꓮꓸ ꓫꓵ ꓟ ꓠꓲ ꓐ ꓖꓶ ꓐꓯ ꓠꓯ ꓢꓲ ꓠꓯ ꓕꓳ ꓗ ꓡ ꓥ ꓥꓳ ꓡꓰ꓿ ꓳ ꓟ ꓡꓰ ꓐꓰ ꓕꓲ ꓡꓰ ꓐ ꓖꓶ ꓢꓴ ꓠꓽ ꓠꓲ ꓮ ꓣꓳ ꓤ ꓥ ꓕꓱ ꓟ ꓠꓽ ꓠꓲ ꓣꓱꓽ ꓟꓽ ꓬꓯꓼ ꓬꓰꓳ ꓕꓱ ꓡꓱ ꓐꓯ꓿ ꓖꓳ ꓗꓪ ꓮꓸ ꓫꓵ ꓬꓰ ꓐꓯ꓾ ꓢꓲ ꓒꓽ ꓬꓰ-ꓢꓴ ꓙꓲ-ꓢꓴ ꓬꓲ ꓗꓳ ꓓꓵ ꓡꓰ ꓣꓳ ꓐꓴ ꓔꓯ ꓣꓳ ꓖꓶ ꓓꓴ ꓥ ꓕꓱ ꓡꓱ ꓐꓯ ꓐꓷ ꓠꓲꓹ ꓠꓴ ꓟ ꓫꓬꓹ ꓧꓪ ꓐꓴ ꓠꓲꓹ ꓘꓪ ꓫꓸ ꓥ꓿ ꓖꓳ ꓗꓪ ꓙꓰ ꓠꓹ ꓟ ꓐꓱ ꓠꓲꓹ ꓟꓲ ꓟꓶ ꓘꓶ ꓐ ꓡ ꓐꓯ ꓥꓳ ꓡꓰ꓿ ꓕꓲ ꓕꓲ ꓑ ꓡ ꓐꓯ ꓥ꓾ ꓕꓲ ꓕꓲ ꓑ ꓡꓰ ꓖꓲ ꓠꓲꓹ ꓫꓬ ꓮꓸ ꓫꓵ ꓪꓴꓸ ꓠꓬ ꓐ ꓖꓶ ꓟ ꓔꓯ ꓘꓳ ꓣꓴ ꓠꓹ ꓟ ꓐꓱ ꓶ ꓡꓬꓸ ꓖꓶ ꓢꓯꓼ ꓖꓳ ꓟ ꓔꓯ ꓟꓳꓻ ꓪ ꓠꓹ ꓟ ꓐꓱ ꓶ ꓮꓽ ꓘꓶꓸ ꓢꓲꓽ ꓙꓬ ꓔꓬ ꓥ ꓥꓳ ꓡꓰ꓿ ꓳ ꓡꓰ ꓔꓲ ꓗ ꓡ ꓠꓹ ꓔꓳ ꓫꓬꓼ ꓐꓷ ꓐꓯ ꓓꓳ ꓟ ꓥꓳ꓿ ꓮ ꓟ ꓠꓽ ꓠꓲ ꓫꓵꓻ ꓟ ꓟꓽ ꓙꓳ ꓬꓰ꓾ ꓠꓲꓹ ꓥꓪ ꓟ ꓟꓽ ꓙꓳ ꓬꓰ꓾ ꓮꓸ ꓛꓬ ꓙꓱ ꓟ ꓟꓽ ꓙꓳ ꓬꓰ꓾ ꓠꓹ ꓟ ꓟꓽ ꓙꓳ ꓬꓰ꓿ ꓧꓶꓸ ꓕꓯ ꓟ ꓠꓽ ꓠꓲ ꓮꓽ ꓙꓵ ꓫꓸ ꓮꓽ ꓙꓵ ꓗꓳꓸ ꓬꓰ ꓖꓴ ꓥꓳ ꓡꓰ꓿ ꓠꓻ ꓪꓴꓽ ꓟ ꓠꓲꓹ ꓫꓸ ꓟꓬ ꓫꓸ ꓟ ꓠꓲꓹ ꓥꓪ ꓟ ꓮꓽ ꓙꓵ ꓠꓽ ꓠꓲ ꓗꓳꓸ ꓙꓰ ꓖꓴ ꓕꓱ ꓡꓱ ꓐꓯ꓿ ꓖꓳ ꓗꓪ ꓠꓽ ꓠꓲ ꓢꓲ ꓡꓲ ꓗꓹ ꓛꓲ ꓟ ꓡꓰ ꓙꓳ꓿ ꓐꓹ ꓐ ꓐꓰ ꓕꓲ ꓪꓺꓼ ꓔꓬ ꓟ ꓡꓰ ꓙꓳ꓿ ꓪꓴꓸ ꓟ ꓑꓶꓸ ꓓꓴ ꓠꓲꓹ ꓘꓪ ꓫꓸ ꓡꓳ ꓠꓲꓹ ꓠꓴ ꓟ ꓫꓬꓹ ꓧꓪ ꓐꓴ꓿ ꓠꓲꓹ ꓥꓪ ꓟ ꓕꓲ ꓑꓹ ꓤ ꓗꓪ ꓐꓹ ꓐ ꓦꓲ ꓔꓯ ꓓꓵꓽ ꓙꓽ ꓢꓲ ꓣꓳ ꓐꓴ ꓡꓯꓼ ꓫꓵ ꓙꓰ ꓡꓯ꓿ ꓫꓸ ꓔ ꓓꓴ ꓟ ꓕꓲ ꓑꓹ ꓤ ꓗꓪ ꓐꓹ ꓐ ꓦꓲ ꓔꓯ ꓛꓳꓽ ꓢꓲ ꓠꓲ ꓡꓯꓼ ꓫꓵ ꓙꓰ ꓡꓯ꓿ ꓐꓹ ꓐ ꓦꓲ ꓔꓯ ꓛꓳꓽ ꓕꓽ ꓠꓲ ꓣꓳ ꓫꓸ ꓔ ꓓꓴ ꓟ ꓠꓲ ꓕꓲ ꓠꓶꓸ ꓗꓹ ꓬꓰ ꓥ ꓠꓲ ꓠꓴ ꓟ ꓫꓬꓹ ꓧꓪ ꓐꓴ꓿ ꓣꓳ ꓔꓬ ꓖꓴ ꓦꓲ ꓟꓽ ꓙꓳ ꓐꓯˍ ꓟꓲ ꓣꓳ ꓡ ꓠꓹ ꓟ ꓦꓲ ꓔꓯ ꓓꓵꓽ ꓙꓽ ꓢꓲ ꓙꓬ ꓔꓬ ꓟ ꓑꓶꓸ ꓓꓴ ꓠꓲꓹ ꓘꓪ ꓫꓸ ꓡꓳ꓿ ꓟꓶ ꓥ꓿ ꓠꓲꓸ ꓟꓲ ꓣꓳ ꓔꓬ ꓟ ꓦꓲ ꓡ ꓠꓲ ꓪꓰ ꓤ ꓦꓲ ꓥ ꓡꓳ꓿ ꓠꓲꓹ ꓠꓴ ꓟ ꓫꓬꓹ ꓧꓪ ꓐꓴ ꓕꓲ ꓑꓹ ꓤ ꓪꓰ ꓤ ꓟꓳ ꓠꓹ ꓟ ꓐꓱ ꓦꓲ ꓥ꓿ ꓖꓳ ꓟ ꓑꓶꓸ ꓓꓴ ꓠꓲ ꓣꓳ ꓬꓲꓼ ꓔ ꓖꓴ ꓟꓽ ꓙꓲ ꓐꓯ ꓟꓽ ꓘꓪ ꓟꓲ ꓐꓹ ꓐ ꓡꓰ ꓙꓽ ꓖꓶˍ ꓟ ꓠꓽ ꓠꓲ ꓫꓵꓻ ꓥ ꓡꓳ꓿ ꓠꓲꓹ ꓠꓴ ꓟ ꓫꓬꓹ ꓧꓪ ꓐꓴ ꓥꓪ ꓠꓲꓸ ꓟꓲ ꓬꓲꓼ ꓔ ꓖꓴ ꓟꓽ ꓙꓳ ꓢꓴ ꓡꓰ ꓐꓯ ꓖꓴ ꓟꓽ ꓓ꓿ ꓖꓳ ꓡꓱ ꓥ ꓟꓲ ꓣꓳ ꓐꓴ ꓬꓲꓼ ꓔ ꓖꓴ ꓙꓳ ꓦ ꓠꓯꓸꓼ ꓗꓪ ꓥ ꓟꓲ ꓐꓹ ꓐ ꓡꓰ ꓙꓽ ꓖꓶˍ ꓟ ꓦꓲ ꓠꓽ ꓠꓲ ꓕꓲ ꓠꓬꓲ ꓟꓽ ꓞꓲ ꓒꓵꓽˍ ꓥ꓿ ꓫꓵꓻ ꓫꓬ ꓡꓰ ꓘꓳˍ ꓟ ꓠꓴ ꓟ ꓥ꓿ ꓠꓲꓹ ꓥꓪ ꓟ ꓟꓽ ꓙꓳ ꓟꓬ ꓐꓲ ꓓꓳˍ ꓟ ꓟꓽ ꓙꓳˍ ꓟ ꓗꓪ ꓣꓳ ꓐꓴ ꓔꓯ ꓧꓳꓽ ꓙꓰ ꓠꓹ ꓟ ꓐꓱ ꓶ ꓡꓯꓼ ꓫꓵ ꓟꓸ ꓖꓶ ꓡꓳ꓿ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓫꓸ ꓟ ꓦꓬꓼ ꓠꓬꓲ ꓮ ꓡꓲ ꓫꓵꓽ ꓔꓳꓹ ꓜꓳꓽˍ ꓟꓲ ꓢꓲ ꓒꓽ ꓠꓯꓸꓼ ꓗꓪ ꓐꓰ ꓟꓽ ꓧꓹ ꓙꓰ ꓠꓹ ꓟ ꓐꓱ ꓶˍ ꓐꓰ ꓬꓲ ꓡꓰ ꓙꓽ ꓖꓶ ꓖꓶˍ ꓟ ꓗꓴꓷꓼ ꓡꓰ ꓟꓽ ꓠꓽ ꓟꓽ ꓠꓽ ꓓꓵꓽ ꓙꓽ ꓪ ꓡꓰ ꓝꓲ꓿ ꓡꓯꓼ ꓫꓵ ꓓꓵꓽ ꓙꓽ ꓪ ꓠꓬꓲ ꓡꓯꓼ ꓫꓵ ꓦ ꓠꓯꓸꓼ ꓗꓪ ꓡꓯꓼ ꓫꓵ ꓫꓬꓹ ꓔꓱꓹ ꓠꓲꓹ ꓘꓪ ꓫꓵˍ ꓓꓴ ꓟ ꓡꓰ ꓡꓯꓼ ꓫꓵ ꓙꓰ ꓡꓯꓼ ꓐꓯ ꓬꓲ ꓢꓯꓼ ꓖꓶ ꓠꓲꓹ ꓫꓵ ꓥ꓿ ꓟꓴ ꓖꓶ ꓓꓴ 21 ꓕꓱ 5 ꓝꓲ ꓗꓪ ꓙꓵꓽ ꓠꓬꓲ ꓕꓲ ꓗꓪ ꓠꓬꓲ ꓠꓹ ꓢꓴˍ ꓐꓰ ꓥꓪ ꓡꓰ ꓙꓳˍ ꓟ ꓥ ꓕ ꓑꓳꓸ ꓔꓯ ꓬꓲ ꓫꓵꓼ ꓒꓱꓼ ꓡ ꓝꓲˍ ꓥꓳ ꓕꓱ ꓡꓱ ꓐꓯˍ꓿ ꓙꓳˍ ꓟ ꓥ ꓕ ꓑꓳꓸ ꓔꓯ ꓬꓲ ꓡꓰ ꓬꓲ ꓫꓵꓼ ꓒꓱꓼ ꓡ ꓝꓲ ꓓꓴ ꓥꓳ ꓕꓱ ꓡꓱ ꓐꓱ ꓫꓬ ꓠꓯ ꓥꓳ ꓡꓰ ꓥꓳ꓿ ꓠꓲꓹ ꓠꓴ ꓟ ꓫꓬꓹ ꓧꓪ ꓐꓴ ꓑꓶꓸ ꓡꓰˍ ꓟ ꓣꓳ ꓐꓴ ꓔꓯ ꓖꓶ ꓗꓷꓳ꓿ ꓣꓳ ꓐꓴ ꓔꓯ ꓡꓬꓸ ꓫꓬꓼ ꓮꓽ ꓙꓵ ꓖꓶ ꓗꓷꓳ꓿ ꓐꓹ ꓖꓶ ꓢꓴ ꓡꓰ ꓬꓲ ꓥ ꓡꓳ ꓐꓯˍ ꓟ ꓑꓶꓸ ꓓꓴ ꓣꓳ ꓐꓴ ꓔꓯ ꓧꓳꓽ ꓙꓰ ꓖꓶ ꓢꓴ ꓥ ꓟꓲ ꓢꓲ ꓒꓽ ꓬꓰ-ꓢꓴ ꓙꓲ-ꓢꓴ ꓥ ꓡꓳ꓿ ꓖꓳ ꓟ ꓑꓶꓸ ꓓꓴ ꓠꓲ ꓟꓴꓽ ꓗꓪ ꓗꓴꓷꓼ ꓗꓪ ꓠꓽ ꓠꓲ ꓔꓬ ꓖꓴ ꓮꓽ ꓟꓬꓹ ꓙꓳˍ ꓡꓳ꓿ ꓟꓽ ꓙꓳ ꓕꓽ ꓥ ꓠꓴ ꓔꓯ ꓧꓶꓸ ꓕꓯ ꓡꓰ ꓐꓯ ꓖꓶ ꓗꓷꓳ ꓕꓲ ꓐꓯ ꓚꓴ ꓑꓳ ꓠꓴ ꓪꓽ ꓵ ꓠꓬꓲ ꓢꓴ ꓒꓽ ꓬꓳ-ꓦ ꓕꓳ 14 ꓕꓱ 1 ꓝꓲꓸ 2 ꓝꓲꓸ 3 ꓝꓲꓸ ꓗꓪ ꓗꓳ ꓑꓳ ꓵ ꓠꓬꓲ ꓕꓽ ꓠꓽ ꓠꓲ ꓡꓯꓼ ꓫꓵ ꓕꓲ ꓔꓲ ꓚꓬꓹ ꓪ ꓥ꓿ ꓥꓳ ꓡꓰ ꓟꓽ ꓙꓳ ꓥꓳ ꓐꓯ ꓠꓽ ꓠꓲ ꓥ ꓧꓶꓸ ꓕꓯ ꓡꓰ ꓠꓴ ꓪꓽ ꓔꓯ ꓐꓯ ꓖꓴ ꓫꓬ ꓟꓽ ꓥ꓿ ꓔꓬ ꓖꓴ ꓮꓽ ꓟꓬꓹ ꓙꓳˍ ꓟ ꓠꓲꓹ ꓠꓴ ꓟ ꓫꓬꓹ ꓧꓪ ꓐꓴ ꓠꓲꓹ ꓟ ꓕꓽ ꓙꓬ ꓡꓰ ꓝꓲ ꓢꓯꓼ ꓕꓽ ꓐꓽ ꓡꓰ ꓝꓲ ꓐꓯ ꓢꓯꓼ ꓖꓶ ꓠꓲꓹ ꓫꓵˍ ꓥ꓿ ꓣꓳ ꓙ ꓖꓴ ꓮꓽ ꓙꓵ ꓠꓽ ꓠꓲ ꓫꓵꓻ ꓫꓬ ꓡꓰ ꓘꓳ ꓔ ꓡꓳ꓿ ꓡꓳꓸ ꓙ ꓙꓰˍ ꓟ ꓠꓬ ꓐ ꓡꓰ ꓫꓬꓹ ꓔ ꓥ꓿ ꓠꓲꓹ ꓥꓪ ꓟ ꓐꓯ ꓮꓸ ꓛꓬ ꓙꓳˍ ꓟ ꓟꓬ ꓐꓲ ꓓꓳˍ ꓟ ꓕꓲ ꓞꓲꓼ ꓟꓽ ꓙꓳ꓿ ꓖꓳ ꓗꓪ ꓠꓽ ꓠꓲ ꓕꓲ ꓞꓲꓼ ꓣꓳ ꓐꓱ ꓶ ꓗꓹ ꓛꓲˍ ꓟ ꓔꓬ ꓖꓴ ꓥꓳ ꓐꓯ ꓓꓳ ꓟ ꓔꓯ ꓜꓽ ꓜꓲꓼ ꓢꓲ ꓠꓬꓲ ꓦ ꓠꓯꓸꓼ ꓗꓪ ꓡꓯꓼ ꓫꓵ ꓪꓴꓽ ꓡ ꓝꓲ꓿ ꓠꓬꓲꓸ ꓠꓬꓲ ꓟꓶꓼ ꓘꓶꓽ ꓗꓪ ꓑ ꓙꓽ ꓟꓶ ꓗꓷ ꓢꓴ ꓮꓽ ꓙꓵ ꓢꓴ ꓐꓴ ꓔꓯ ꓪꓴ-ꓢ ꓡꓰ ꓙꓽ ꓟ ꓶꓼ ꓥꓳ ꓙꓱꓽ ꓗꓷ ꓝꓲ ꓪꓽ ꓘꓴˍ ꓥꓳ꓿ ꓮ ꓐ ꓐꓹ ꓐ ꓪꓴ-ꓢ ꓳ꓾ ꓠꓴ ꓬꓲ ꓛꓲ ꓠꓽ ꓟ ꓑꓶꓸ ꓓꓴ ꓫꓸ ꓟ ꓡꓳ꓿ ꓢ ꓠꓬꓲ ꓟꓶꓽ ꓘꓶꓽ ꓠꓯꓸꓼ ꓗꓪ ꓠꓴ ꓐꓯ ꓘꓶꓽ ꓔꓯ ꓥꓪ ꓠꓴꓽ ꓠ ꓠꓹ ꓘꓳ ꓣꓴ ꓟꓶˍ ꓟ ꓣꓱꓽ ꓛꓰ ꓟꓶ ꓗꓷ ꓟ ꓑꓶꓸ ꓓꓴ ꓥ ꓟꓲ ꓫꓸ ꓟꓳ꓿ ꓮ ꓐ ꓐꓹ ꓐ ꓪꓴ-ꓢ ꓠꓴ ꓥꓪ ꓠꓴꓽ ꓐꓱ ꓶ ꓜꓽ ꓖꓶˍ ꓟ ꓦꓲ ꓠꓬ ꓕꓲ ꓞꓲꓼ ꓐꓬ ꓡꓰ ꓟꓽ ꓓ ꓟ ꓦꓲ ꓥ ꓢꓲ ꓠꓬꓲ ꓫꓵꓻ ꓫꓸ ꓡꓰ ꓘꓳꓽ ꓠꓬꓲ ꓠꓬ ꓐ ꓡꓰ ꓡꓳꓸ ꓙ ꓙꓰˍ ꓟ ꓠꓬ ꓐ ꓡꓰ ꓕꓴꓽ ꓠꓲ ꓡꓳ ꓒꓴ ꓡꓳꓹ ꓢꓲꓽ ꓡꓰ ꓫꓬꓹ ꓔ ꓟ ꓦꓲ ꓥ ꓟ ꓑꓶꓸ ꓓꓴ ꓠꓲꓹ ꓘꓪ ꓫꓸ ꓡꓳ ꓐꓹ ꓐꓽꓳ꓿ ꓥꓪ ꓠꓴꓽ ꓟꓲ ꓠꓯ ꓗꓪ ꓫꓸ ꓙꓵˍ ꓟ ꓮ ꓟꓬ ꓗꓷ ꓛꓲ ꓔꓳꓹ ꓜꓳꓽˍ ꓟꓲ ꓬꓲ ꓧꓳꓽ ꓧꓪꓽ ꓪꓴ-ꓢ ꓠꓴ ꓡꓰ ꓜꓽ ꓖꓶ ꓖꓶˍ ꓟ ꓦꓲ ꓔꓯ ꓓꓵꓽ ꓙꓽ ꓠꓬꓲ ꓡꓯ ꓠꓲꓹ ꓘꓪ ꓫꓸ ꓥ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓑ ꓙꓽ ꓟꓶ ꓗꓷ ꓢꓴ ꓕꓲ ꓣꓳ ꓡꓰ ꓕꓲ ꓣꓳ ꓔꓯ ꓦ ꓠꓯꓸꓼ ꓗꓪ ꓪꓴꓽ ꓡ ꓢꓲ ꓠꓬꓲ ꓤꓶꓻ ꓦꓬꓼ ꓠꓬꓲ ꓗꓪ ꓫꓸ ꓓꓴ ꓔꓳꓹ ꓜꓳꓽ ꓡ ꓕꓯ ꓐꓹ ꓐ ꓠꓴ ꓦꓲ ꓔꓯ ꓓꓵꓽ ꓙꓽ ꓢꓲ ꓠꓬꓲ ꓟꓲꓸ ꓙꓬ ꓙꓰ ꓐ ꓡ ꓠꓹ ꓟ ꓐꓱ ꓶ ꓟꓽ ꓟꓲ ꓡꓰ ꓠꓹ ꓟ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓥꓪ ꓠꓴꓽ ꓤꓶꓻ ꓐꓱ ꓶ ꓠꓬꓲ ꓟꓳꓻ ꓓꓴ ꓒꓬꓱꓼ ꓡ ꓝꓲ ꓒꓵꓽˍ ꓟ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿